ꓠꓬꓲꓸ ꓟꓲ ꓕꓱ ꓕꓲ ꓑꓹ ꓗꓪ ꓪꓴ-ꓢ ꓐꓯ ꓘꓶꓽ ꓗꓪ ꓐꓰ ꓮꓸ ꓔꓲꓸ ꓕꓱ ꓡꓱ ꓢꓯꓼ ꓖꓶ ꓡꓱꓹ ꓔꓴ ꓖꓶ ꓠꓲꓹ ꓫꓵˍ ꓟ ꓕꓱ ꓟ ꓠꓬ ꓪꓴ-ꓢ ꓡꓰ ꓞꓳ ꓤ ꓚꓰꓼˍ ꓟ ꓬꓲ ꓔꓶ ꓙꓱꓼ ꓮꓸ ꓫꓵ ꓥ꓿ ꓪꓴ-ꓢ ꓠꓬ ꓠꓱꓸ ꓦꓱꓽ ꓗꓪ ꓐꓰ ꓞꓳ ꓤ ꓚꓰꓼ ꓩꓴ ꓡ ꓕꓯ ꓬꓲ ꓮ ꓡꓲ ꓓꓵꓽ ꓙꓽ ꓢꓲ ꓚꓰꓼ ꓔ ꓥ꓾ ꓮꓸ ꓫꓵ ꓙꓲ ꓖꓴ ꓙꓳˍ ꓥ꓾ ꓮ ꓡꓲ ꓬꓰ ꓝꓲ ꓠꓹ ꓟ ꓥ ꓐꓯˍ ꓟ ꓗꓪ ꓐꓰ ꓞꓳ ꓤ ꓚꓰꓼˍ ꓟ ꓬꓲ ꓔꓶ ꓙꓱꓼ ꓔꓯ ꓟꓳꓸ ꓕꓱ ꓡꓱ ꓮꓸ ꓔꓲꓸ ꓤ ꓢꓯꓼ ꓖꓶ ꓙ ꓡꓯꓽ ꓘꓳ ꓠꓲꓹ ꓫꓵ ꓥ꓿ ꓬꓲ ꓪꓴꓸ ꓕꓲ ꓘꓶꓽ ꓬꓲ-ꓢ-ꓬ 43 ꓕꓱ 21 ꓝꓲꓸ ꓗꓪ ꓥꓪ ꓑ ꓫꓬꓼ ꓐꓴ ꓠꓬ ꓥꓪ ꓔꓯ ꓫꓱꓸ ꓖꓶ ꓡ ꓠꓹ ꓟ ꓥꓪ ꓚꓲꓸ ꓛꓬ ꓐꓱ ꓶ ꓚꓰꓼ ꓔ ꓟ ꓥ ꓡꓳ꓿ ꓥꓪ ꓑ ꓫꓬꓼ ꓐꓴ ꓠꓬ ꓥꓪ ꓔꓯ ꓫꓱꓸ ꓖꓶ ꓡ ꓠꓹ ꓟ ꓕꓱ ꓗꓪ ꓠꓴ ꓪꓽ ꓟꓴꓽ ꓖꓪꓽ ꓖꓼ ꓘꓶꓸ ꓫꓱꓸ ꓖꓶ ꓡ꓿ ꓚꓵ ꓐꓶ ꓛꓰꓹ ꓗꓴꓸ ꓢꓴ ꓚꓵ ꓐꓶ ꓛꓰꓹ ꓮꓸ ꓫꓵ ꓲꓼ ꓗꓴꓸ ꓢꓴ ꓲꓼ ꓕꓱ ꓟ ꓠꓽ ꓘꓶꓸ ꓬꓰ ꓒꓬꓸ ꓟ ꓕꓲ ꓫꓵꓽ ꓥ ꓐꓷ꓿ ꓪꓴ-ꓢ ꓔꓯ ꓫꓱꓸ ꓖꓶ ꓡ ꓠꓹ ꓟ ꓬꓲ ꓔꓯ ꓟꓬꓱ ꓓꓳꓽ ꓖꓶ ꓡ ꓠꓹ ꓟ ꓓꓳꓹ ꓟꓴ ꓠꓹ ꓟ ꓚꓰꓼ ꓔ ꓟ ꓥ ꓪ꓿ ꓖꓳ ꓡꓱ ꓐꓯ ꓖꓶ ꓟꓸ ꓒ ꓠꓴ ꓖꓶ ꓕꓲ ꓚꓱꓹ ꓫꓱꓸ ꓖꓶ ꓠꓬ ꓐꓯ ꓥꓳ ꓐꓯ ꓠꓬ ꓢꓴ ꓑꓸ ꓠꓬꓲ ꓣꓳ ꓟ ꓡꓰ ꓥꓪ ꓫꓱꓸ ꓖꓶ ꓟꓽ ꓗꓴꓸ ꓔ꓿ ꓫꓱꓸ ꓖꓶ ꓟ ꓡꓯꓼ ꓫꓴ ꓠꓬ ꓥꓪ ꓖꓶ ꓟꓽ ꓙꓳ꓿ ꓖꓳ ꓡꓱ ꓥ ꓟꓲ ꓪꓴ-ꓢ ꓡꓰ ꓠꓴ ꓔꓯ ꓮ ꓡꓲ ꓐꓰ ꓢꓯꓸ ꓔꓬ ꓝꓲˍ ꓟ ꓠꓬ ꓪꓴ-ꓢ ꓬꓲ ꓠꓲꓹ ꓟ ꓗꓪ ꓬꓲ ꓓꓵꓽ ꓙꓽ ꓔ ꓟ ꓬꓲ ꓔꓶ ꓙꓱꓽ ꓠꓬ ꓫꓱꓸ ꓖꓶˍ ꓟ ꓐꓰ ꓓꓳꓹ ꓟꓴˍ ꓟ ꓐꓰ ꓟꓬꓱ ꓓꓳꓽ ꓖꓶˍ ꓟ ꓐꓰ ꓛꓵꓽ ꓔꓴˍ ꓟ ꓠꓬ ꓬꓲ ꓟꓸ ꓟꓲ ꓠꓬ ꓕꓲ ꓧꓶꓹ ꓗꓪ ꓖꓰ ꓠꓬ ꓥ꓿ ꓪꓴ-ꓢ ꓠꓴ ꓪꓽ ꓡꓰ ꓥꓳ꓾ ꓠꓴ ꓔꓯ ꓫꓸ ꓟꓴ꓾ ꓠꓴ ꓪꓴꓸ ꓠꓬꓲ ꓥꓪ ꓢꓯꓸ ꓔꓬ ꓥ꓾ ꓠꓴ ꓙꓳˍ ꓠꓬꓲ ꓥꓪ ꓙꓳˍ ꓥ꓾ ꓠꓴ ꓚꓰꓼ ꓔ ꓠꓬꓲ ꓥꓪ ꓙꓳˍ ꓥ ꓐꓯˍ ꓟ ꓪꓴ-ꓢ ꓔꓯˍ ꓡꓰ ꓮꓽ ꓙꓵ ꓟ ꓟꓬꓱ ꓓꓳꓽ ꓖꓶ ꓠꓹ ꓟ ꓫꓱꓸ ꓖꓶ ꓓꓳꓹ ꓟꓴ ꓟꓬꓱ ꓓꓳꓽ ꓖꓶ ꓠꓹ ꓟ ꓥ꓿ ꓣꓳ ꓠꓬ ꓟꓴꓽ ꓗꓪ ꓕꓯꓽ ꓢꓲ ꓗꓪ ꓛꓲ ꓥ ꓟꓲ ꓟꓲꓽ ꓮꓸ ꓫꓵ ꓬꓰ ꓓꓴ ꓙꓳˍ ꓢꓲꓽ ꓡ ꓐꓯ ꓠꓬ ꓪꓴ-ꓢ ꓔꓯ ꓛꓵꓽ ꓔꓴ ꓟꓬꓱ ꓓꓳꓽ ꓖꓶ ꓫꓱꓸ ꓖꓶ ꓟꓴꓽ ꓖꓪ ꓢꓯꓼ ꓗꓪ ꓐꓰ ꓪꓴ-ꓢ ꓔꓯ ꓫꓱꓸ ꓖꓶˍ ꓟ ꓬꓲ ꓖꓳ ꓡꓱ ꓔꓲ ꓟꓲꓽ ꓓꓽ ꓟ ꓠꓬ ꓬꓲ ꓑꓶꓸ ꓟꓽ ꓞꓷꓹ ꓡꓰ ꓐꓰ ꓣꓳ ꓡꓳꓸ ꓢꓷꓸ ꓡꓰ ꓓꓻ ꓥ꓿ ꓓ-ꓪꓵ ꓟꓴꓽ ꓖꓪ ꓕꓳ ꓶ 1 ꓑꓶ 4 ꓗꓪ ꓥ ꓟꓲ ꓬꓲ ꓖꓳ ꓡꓱ ꓥꓳ꓿ 1 ꓕꓱ ꓗꓪ ꓐꓰ 150 ꓕꓱ ꓗꓪ ꓛꓲ ꓮꓽ ꓙꓵ ꓪꓴ-ꓢ ꓔꓯ ꓫꓱꓸ ꓖꓶˍ ꓟ ꓟꓴꓽ ꓖꓪ ꓓꓰꓽ ꓥꓳ꓿ ꓟꓴꓽ ꓖꓪ ꓕꓳ ꓶ 79 ꓕꓱ 13 ꓝꓲꓸˍ ꓐꓰ 105 ꓕꓱ 2 ꓝꓲꓸ ꓗꓪ ꓬꓲ ꓔꓯ ꓫꓱꓸ ꓖꓶ ꓟꓴꓽ ꓖꓪ ꓖꓪ ꓢꓲ ꓬꓲ ꓓꓵꓽ ꓙ ꓟꓶ ꓓꓴ ꓟꓬꓱ ꓓꓳꓽ ꓚ ꓟꓸ ꓖꓶ ꓙꓰ ꓐꓯˍ ꓟ ꓪꓴ-ꓢ ꓔꓯ ꓟꓬꓱ ꓓꓳꓽ ꓖꓶ ꓠꓹ ꓟ ꓫꓱꓸ ꓖꓶ ꓠꓹ ꓟ ꓪꓴ-ꓢ ꓠꓽ ꓕꓱ ꓡꓱ ꓕꓱ ꓡꓱ ꓬꓰ ꓐ ꓡ ꓥ꓾ ꓕꓱ ꓡꓱ ꓕꓱ ꓡꓱ ꓪꓽ ꓠꓬꓹ ꓥ꓾ ꓕꓱ ꓡꓱ ꓕꓱ ꓡꓱ ꓓꓻˍ ꓥ꓾ ꓥꓪ ꓠꓴꓽ ꓔꓯ ꓕꓲ ꓠꓬ ꓛꓲ ꓠꓲꓹ ꓠꓵˍ ꓥ ꓐꓯˍ ꓟ ꓪꓴ-ꓢ ꓟꓬꓱ ꓓꓳꓽ ꓔꓯ ꓐꓯ ꓒꓴ ꓠꓹ ꓟ ꓘꓴ ꓔꓴ ꓡ ꓠꓹ ꓟ ꓫꓱꓸ ꓖꓶ ꓠꓹ ꓟ ꓣꓳ ꓔꓯ ꓪꓴ-ꓢ ꓡꓰ ꓚꓰꓼ ꓔ ꓟ ꓕꓳ ꓟ ꓪꓴꓸ ꓠꓬꓲ ꓥ ꓐꓷ꓿ ꓖꓳ ꓡꓱ ꓥ ꓟ ꓑꓶꓸ ꓓꓴ ꓤ ꓡꓯꓸ ꓟꓶ ꓡꓯꓸ ꓐꓴ ꓞꓳ ꓟꓴꓽ ꓞꓳ ꓕꓲ ꓐꓴ ꓮ ꓡꓲ ꓕꓲ ꓣꓳ ꓥ ꓟꓲ ꓣꓳ ꓠꓬ ꓪꓴ-ꓢ ꓟꓬꓱ ꓓꓳꓽ ꓛꓵꓽ ꓔꓴ ꓠꓹ ꓟ ꓬꓲ ꓔꓯ ꓫꓱꓸ ꓖꓶ ꓓꓳꓹ ꓟꓴ ꓠꓹ ꓟ ꓕꓱ ꓟ ꓣꓳ ꓔꓯ ꓢꓯꓸ ꓔꓬ ꓢ ꓟ ꓞꓳ ꓤ ꓠꓱꓸ ꓦꓱꓽ ꓗꓪ ꓐꓰ ꓑꓵꓹ ꓓꓳ ꓡ ꓟ ꓠꓬ ꓕꓱ ꓟ ꓪꓴꓸ ꓠꓬꓲ ꓥ ꓐꓰ ꓬꓲ ꓪꓴꓸ ꓕꓲ ꓘꓶꓽ ꓕꓱ ꓗꓪ ꓥ꓿ ꓠꓬꓲꓽ ꓘꓶꓽ ꓕꓲ ꓘꓶꓽ ꓗꓪ ꓣꓳ ꓡꓳꓸ ꓠꓬꓲ ꓠꓲꓹ ꓫꓸ ꓟ ꓠꓬ ꓟꓲꓽ ꓬꓲꓻ ꓝꓲꓸ ꓠꓹ ꓟ ꓚꓰꓼ ꓔ ꓥ ꓙꓳ꓿ ꓬꓲ ꓚꓰꓹ ꓪꓴꓸ ꓕꓳ ꓶ 2 ꓕꓱ 8 ꓝꓲꓸ 15 ꓝꓲꓸ ꓗꓪ꓾ ꓬꓲ ꓚꓰꓹ ꓪꓴꓸ ꓕꓳ ꓶ 2 ꓕꓱ 8 ꓝꓲꓸ 15 ꓝꓲꓸ ꓗꓪ ꓐꓯ ꓕꓯ ꓪꓴ-ꓢ ꓡꓰ ꓡ ꓞꓳ ꓖꓳ ꓟ ꓔꓯ ꓬꓲꓹ ꓓꓰꓽ ꓐꓱ ꓕꓲ ꓐꓱ ꓫꓬꓹ ꓢꓲ ꓖꓳ ꓗꓪ ꓐꓱ ꓦꓴ ꓠꓬꓹ ꓢꓴ ꓬꓰ ꓝꓲˍ ꓡꓳ ꓙꓳ꓿ ꓕꓱ ꓗꓪ ꓮꓽ ꓠꓱ ꓮꓸ ꓓꓯꓹ ꓐꓰ ꓲ ꓪꓽ ꓔꓯ ꓚꓰꓼˍ ꓟ ꓠꓬ ꓬꓲꓹ ꓓꓰꓽ ꓐꓱ ꓗꓪ ꓟꓲꓽ ꓬꓲꓻ ꓝꓲ ꓠꓹ ꓟ ꓐꓱ ꓔꓯ ꓡꓳꓸ ꓙ ꓢꓴ ꓬꓰ ꓠꓹ ꓟ ꓕꓱ ꓡꓱ ꓫꓵꓽ ꓚꓰꓼ ꓔ ꓐꓷ꓿ ꓮꓸ ꓫꓵ ꓪꓴꓸ ꓗꓪ ꓮꓸ ꓫꓵ ꓟꓲꓽ ꓬꓲꓻ ꓓꓴ ꓙꓳˍ ꓟ ꓠꓬ ꓢꓲꓽ ꓫꓬ ꓕꓳ ꓶ ꓗꓪ ꓣꓳ ꓔꓯ ꓟꓽ ꓐꓯ ꓖꓶ ꓡ ꓥ꓿ ꓪꓴꓸ ꓕꓲ ꓦꓬꓼ ꓠꓬꓲ ꓗꓪ ꓟꓳꓼ ꓟꓳꓼ ꓠ ꓔ ꓟꓽ ꓢꓷ ꓙꓲ ꓡ ꓠꓯ ꓞꓲꓼ ꓑꓳꓹ ꓬꓲ ꓗꓷ ꓠ ꓔ ꓛꓲ ꓒ ꓧꓳꓽ ꓠ ꓔ ꓣꓳ ꓟꓽ ꓢꓷ꓿ ꓖꓳ ꓡꓱ ꓥ ꓟꓲ ꓐꓯ ꓠꓲꓹ ꓫꓸ ꓟ ꓠꓬ ꓪꓴ-ꓢ ꓠꓬ ꓬꓲꓹ ꓓꓰꓽ ꓐꓱ ꓕꓲ ꓟ ꓫꓬꓹ ꓢꓲ ꓮꓸ ꓓꓯꓹ ꓐꓰ ꓲ ꓪꓽ ꓔꓯ ꓖꓳ ꓗꓪ ꓔꓬ ꓝꓲˍ ꓟ ꓠꓬ ꓬꓲ ꓠꓲ ꓝꓲ ꓔ ꓟ ꓟꓲꓽ ꓐꓱ ꓔꓯ ꓦꓴ ꓠꓬꓹ ꓢꓴ ꓬꓰ ꓝꓲ ꓠꓹ ꓟ ꓐꓱ ꓶ꓾ ꓬꓲ ꓟꓲꓽ ꓝꓲ ꓤ ꓠꓹ ꓟ ꓐꓱ ꓶ꓾ ꓟꓲꓽ ꓬꓲꓻ ꓝꓲ ꓠꓹ ꓟ ꓐꓱ ꓶ ꓚꓰꓼ ꓔ ꓐꓷ ꓐꓯˍ ꓟ ꓔꓯ ꓕꓱ ꓡꓱ ꓢꓷꓸ ꓟꓶ ꓓ ꓥ꓿ ꓬꓲꓼ ꓤ ꓠꓬꓲ ꓤ ꓐꓴ꓾ ꓗꓴꓸ ꓡꓱ ꓥ ꓟ ꓐꓰ ꓕꓲ ꓡꓰ ꓬꓲ-ꓢ-ꓬ ꓕꓳ ꓶ 6 ꓕꓱ 8 ꓝꓲꓸ ꓗꓪ ꓖꓳ ꓡꓱ ꓠꓬ ꓢꓲ ꓒꓽ ꓡꓰ ꓥꓪ ꓠꓬ ꓮꓽ ꓟ ꓔꓯ ꓝꓲ ꓩꓴ ꓠꓯꓹ ꓡ꓿ ꓥꓪ ꓠꓴꓽ ꓐꓱ ꓶ ꓮꓽ ꓟ ꓙꓰˍ ꓥꓳ ꓪ ꓐꓯˍ ꓟ ꓥꓪ ꓑ ꓙꓽˍ ꓠꓬꓲ ꓥꓪ ꓕ ꓔꓬ ꓡꓳ꓿ ꓥꓪ ꓔꓯ ꓝꓲ ꓡꓯ ꓐꓯ ꓖꓶꓳ꓿ ꓖꓳ ꓡꓱ ꓕꓯ ꓬꓲ ꓡꓰ ꓠꓴ ꓙꓰ ꓢꓲ ꓑ ꓫꓬꓼ ꓐꓴ ꓔꓯ ꓠꓴ ꓪꓽ ꓮꓽ ꓟꓬꓹ ꓧꓪꓸ ꓑ ꓙꓽˍ ꓟꓲ ꓟꓽ ꓙꓽ ꓜꓲꓼ ꓡꓳꓸ ꓟꓳˍ ꓟꓲ ꓟꓽ ꓡꓳꓸ ꓓꓳ ꓡ ꓐꓯ ꓖꓶ ꓐꓯˍ ꓡꓳ꓿ ꓬꓲ-ꓢ-ꓬ ꓟꓷꓽ ꓠꓷꓹ ꓝꓸ ꓒ ꓔꓯ ꓥ ꓟꓲ ꓮ ꓬꓲ ꓥꓪ ꓠꓴꓽ ꓐꓱ ꓶ ꓟ ꓙꓰˍ ꓐꓯ꓾ ꓥꓪ ꓟꓲꓽ ꓝꓲ ꓠꓲꓹ ꓫꓵꓸ ꓫꓬꓹ ꓡꓰ ꓟ ꓬꓰ ꓠꓲꓹ ꓫꓵ ꓡ ꓥ ꓢꓷ꓾ ꓥꓪ ꓟꓲꓽ ꓗꓪ ꓮꓽ ꓟ ꓬꓰ ꓙꓰˍ ꓐꓯ ꓐꓯˍ ꓟ ꓑ ꓙꓽˍ ꓕꓯ ꓬꓲ-ꓢ-ꓬ ꓡꓰ ꓒꓳꓹ ꓖꓶˍ ꓟ ꓠꓬ ꓥꓪ ꓕ ꓔꓬ ꓡꓳ꓿ ꓥꓪ ꓔꓯ ꓝꓲ ꓡꓯ ꓐꓰ ꓬꓲ ꓕꓱ ꓡꓱ ꓒꓳꓹ ꓖꓶ ꓓꓳ ꓡ ꓐꓷ꓿ ꓠꓬꓲꓸ ꓟꓲ ꓪꓴ-ꓢ ꓡꓰ ꓣꓳꓽ ꓔꓯ ꓟꓲ ꓠꓯ ꓗꓪ ꓢꓯꓸ ꓔꓬ ꓝꓲˍ ꓟ ꓚꓰꓼ ꓔ ꓟ ꓕꓱ ꓟ ꓠꓽ ꓬꓲ ꓡꓰ ꓝꓲ ꓠꓹ ꓟ ꓐꓱ ꓶ꓾ ꓬꓲ ꓟꓬꓱꓽ ꓗꓪ ꓬꓲ ꓟꓬꓱꓽ ꓐꓬꓱꓼ ꓘꓶꓽ ꓗꓪ ꓬꓰ ꓠꓹ ꓟ ꓮꓸ ꓓꓯꓽ ꓔꓯ ꓚꓰꓼ ꓥ ꓟꓲ ꓬꓲ ꓓꓰꓽ ꓐꓱ ꓗꓪ ꓡꓳꓸ ꓙ ꓠꓹ ꓟ ꓠꓬꓲꓸ ꓟꓲ ꓠꓴˍ ꓐꓰ ꓥꓪ ꓔꓯ ꓚꓰꓼ ꓔ ꓥ ꓟꓲ ꓪꓴ-ꓢ ꓬꓲ ꓡꓰ ꓝꓲ ꓠꓹ ꓟ ꓐꓱ ꓶ ꓕꓱ ꓡꓱ ꓣꓳ ꓔꓯ ꓚꓰꓼ ꓔ꓿ ꓮꓸ ꓫꓵ ꓝꓲ ꓠꓹ ꓔ꓿ ꓕꓲ ꓧꓪꓹ ꓕꓲ ꓧꓪꓹ ꓣꓳ ꓓꓵꓽ ꓙꓽˍ ꓔꓯ ꓥꓪ ꓡ ꓟꓲꓽ ꓙ ꓢꓴ ꓖꓶ ꓟꓽ ꓥ꓾ ꓟꓲꓽ ꓙ ꓟ ꓖꓶ ꓟꓽ ꓥ꓾ ꓧꓳꓽ ꓢꓴ ꓟꓴ ꓢꓴ ꓖꓶ ꓟꓽ ꓥ꓾ ꓟꓸ ꓒ ꓖꓶ ꓟꓽ ꓥ꓾ ꓬꓲ ꓕꓱ ꓡꓱ ꓓꓵꓽ ꓙꓽˍ ꓓꓴ ꓥꓳ꓿ ꓖꓳ ꓡꓱ ꓥ ꓟꓲ ꓕꓲ ꓕꓽ ꓡꓰ ꓔꓷꓹ ꓠꓬ ꓮꓽ ꓟ ꓔꓯ ꓡꓰ ꓙꓳ ꓥ꓿ ꓤ ꓠꓱ ꓬꓲ ꓟꓹ ꓟ ꓠꓬ ꓠꓴ ꓤ ꓠꓱ ꓕꓱ ꓟ ꓪꓴ-ꓢ ꓚꓱꓹ ꓗꓪ ꓪꓴꓽ ꓡ ꓠꓹ ꓟ ꓐꓱ ꓫꓬꓹ ꓜꓶ ꓠꓹ ꓟ ꓟꓸ ꓑꓱꓺ ꓠꓹ ꓟ ꓡꓯꓼ ꓕꓲ ꓟꓲꓽ ꓣꓱꓽ ꓢꓲ ꓠꓬꓲ ꓤ ꓠꓱ ꓔꓯ ꓮ ꓡꓲ ꓐꓰ ꓫꓬꓹ ꓪꓴꓽ ꓡ ꓟ ꓙꓲˍ ꓟ ꓟꓲꓽ ꓗꓪ ꓢꓯꓼ ꓕꓵꓼ ꓠꓹ ꓟ ꓪꓴ-ꓢ ꓦꓲ ꓗꓪ ꓛꓲ ꓗꓪ ꓛꓲ ꓧꓳꓽ ꓙ ꓠꓹ ꓟ ꓟꓲꓽ ꓐꓬꓱꓼ ꓘꓶꓽ ꓣꓳ ꓔꓯ ꓖꓶ ꓔ ꓡꓳ꓿ ꓠꓴ ꓤ ꓠꓱ ꓟꓽ ꓙꓳ ꓥ ꓟꓲ ꓑ ꓕꓲ ꓑ ꓠꓷꓼ ꓗꓪ ꓠꓴ ꓠꓬꓲ ꓤ ꓠꓬꓲ ꓟ ꓐꓴ ꓔꓬ ꓕꓯ ꓬꓲ ꓪꓽ ꓪꓴ-ꓢ ꓙ ꓖꓴ ꓗꓪ ꓟꓽ ꓕꓶꓻ ꓡꓰˍ ꓟ ꓗꓪ ꓥ ꓟꓲ ꓠꓴ ꓔꓯ ꓘꓶꓸ ꓖꓶ ꓠꓹ ꓟ ꓬꓲꓼ ꓠꓬꓲꓸ ꓖꓶ ꓠꓹ ꓟ ꓡꓱꓹ ꓔꓴ ꓖꓶ ꓠꓹ ꓟ ꓳ ꓕꓱ ꓡꓱ ꓬꓰ ꓕꓽ ꓕꓱ ꓡꓱ ꓗꓷ ꓡ ꓡꓰ ꓕꓱ ꓡꓱ ꓬꓰ ꓡꓯ ꓟꓵ ꓣꓳ ꓪꓴ-ꓢ ꓤ ꓠꓱ ꓠꓬ ꓕꓱ ꓡꓱ ꓬꓰ ꓙꓲꓽ ꓙꓳˍ ꓥ ꓐꓯˍ ꓟ ꓟꓲꓽ ꓐꓬꓱꓽ ꓘꓶꓽ ꓕꓱ ꓟ ꓠꓬ ꓟꓽ ꓫꓵꓻ ꓔ ꓑꓳꓸ ꓪꓴ-ꓢ ꓬꓲ ꓟꓲꓽ ꓐꓬꓱꓽ ꓘꓶꓽ ꓥ ꓟꓲ ꓬꓲ ꓖꓳ ꓡꓱ ꓙꓳˍ ꓪ꓿ ꓞꓳ ꓟꓳꓽ ꓟꓳꓽ ꓡ ꓢꓴ ꓮꓽ ꓘꓶꓸ ꓟꓳꓽ ꓡ ꓢꓴ ꓐꓱ ꓶ ꓥ ꓟꓲ ꓶꓼ ꓓꓳ ꓫꓱꓹ ꓓꓳ ꓚ ꓟꓽ ꓘꓴ ꓟꓳꓽ ꓡ ꓮ ꓡꓲ ꓬꓰ ꓟꓽ ꓘꓴ ꓢꓲ ꓠꓬ ꓪꓽ ꓘꓴ ꓙ꓿ ꓕꓱ ꓟ ꓠꓬ ꓪꓴ-ꓢ ꓟꓲꓽ ꓓꓽ ꓟ ꓥ ꓢꓲ ꓠꓬꓲ ꓬꓲ ꓟꓬꓱ ꓞꓶꓻ ꓞꓶ ꓪꓴ-ꓢ ꓟꓬꓱꓽ ꓬꓰ ꓢꓴ ꓟꓽ ꓦ ꓡꓱ ꓢꓴ ꓦ ꓡꓱ ꓢꓴ ꓮꓽ ꓙꓵ ꓐꓱ ꓪꓽ ꓘꓴ ꓙ ꓟ ꓟꓬꓱꓽ ꓥ ꓟꓲ ꓪꓴ-ꓢ ꓟꓬꓱꓽ ꓥꓳ꓿ ꓠꓱꓸ ꓐꓯꓼ ꓮꓸ ꓫꓵ ꓟꓽ ꓢꓷꓸ ꓥꓪ ꓠꓽ ꓐꓹ ꓑꓸ ꓒ ꓖꓶ ꓐꓳ ꓟꓽ ꓗꓴꓸ ꓐꓯ ꓥ ꓟꓲ ꓡꓯꓼ ꓒꓯꓹ ꓟꓬꓱꓽ ꓗꓪ ꓐꓰ ꓪꓴ-ꓢ ꓡꓰ ꓶꓼ ꓤ ꓫꓱꓹ ꓤ ꓶꓼ ꓛꓳ ꓡ ꓝꓲˍ ꓟ ꓗꓪ ꓐꓰ ꓟꓬꓱꓽ ꓣꓱꓽ ꓓꓴ ꓮꓽ ꓟꓬꓹ ꓚꓱꓹ ꓙꓳˍ ꓢꓰꓽ ꓥ꓿ ꓐꓴ ꓞꓶꓽ ꓟꓶ ꓛꓲ ꓮꓸ ꓫꓵ ꓮꓸ ꓫꓵ ꓗꓪ ꓐꓰ ꓥ ꓟꓲ ꓪꓴ-ꓢ ꓟꓲꓽ ꓣꓱꓽ ꓠꓸ ꓥ꓿ ꓖꓳ ꓠꓬꓲ ꓠꓬꓲꓸ ꓟꓲ ꓣꓳ ꓔꓯ ꓪꓴ-ꓢ ꓡꓰ ꓚꓰꓼ ꓔ ꓟ ꓬꓲ ꓔꓶ ꓙꓱꓽ ꓠꓬ ꓬꓲ ꓠꓲꓹ ꓒꓴˍ ꓟ ꓟꓲꓽ ꓗꓪ ꓢꓯꓼ ꓕꓵꓼˍ ꓐꓯ ꓢꓲ ꓠꓲ ꓕꓱ ꓡꓱ ꓣꓳ ꓔꓯ ꓚꓰꓼ ꓔ ꓐꓷ꓿ ꓪꓽ ꓠꓬꓲ ꓠꓬꓲ ꓟꓲ ꓠꓬꓲꓽ ꓘꓶꓽ ꓟ ꓥ꓿ ꓢ ꓘꓶꓻ ꓕꓲ ꓘꓶꓽ ꓬꓲ ꓚꓰ ꓪꓴꓸ ꓕꓳ ꓶ 1 ꓕꓱ 26 ꓝꓲꓸ ꓗꓪ ꓕꓱ ꓡꓱ ꓐꓳ ꓔ ꓡꓳ꓿ ꓖꓳ ꓗꓸ ꓠꓯꓸ ꓪꓴ-ꓢ ꓡꓰ ꓣꓳꓽ ꓐꓬꓱꓽ ꓔꓯ ꓔꓯ ꓢꓲ ꓞꓳ ꓤ ꓚꓰꓼ ꓡꓯ꓿ ꓞꓳ ꓤ ꓔꓯ ꓠꓬ ꓬꓲꓻ ꓙꓬ ꓗꓪ ꓟ ꓥꓪꓸˍ ꓐꓰ ꓟꓵꓽ ꓪꓴꓽ ꓗꓪ ꓟ ꓠꓬꓹˍ ꓐꓰ ꓦꓵꓻ ꓙꓱꓽ ꓠꓱꓸ ꓙꓱꓽ ꓟꓲ ꓠꓯ ꓕꓯꓽ ꓢꓲ ꓗꓪ ꓚ ꓙꓰ ꓗꓴˍ ꓟ ꓐꓶꓽ ꓓꓰ ꓡꓳ ꓓꓰ ꓮꓽ ꓙꓵˍ ꓐꓰ ꓕꓲ ꓟꓲ ꓠꓯ ꓡꓱꓸꓼ ꓔꓯ ꓙꓵꓽ ꓢꓴ ꓬꓰ ꓝꓲ ꓠꓹ ꓟ ꓚꓰꓼ ꓡꓯ ꓐꓯ꓿ ꓣꓳ ꓐꓬꓱꓽˍ ꓐꓰ ꓣꓳ ꓒꓬꓱꓽ ꓔꓯ ꓔꓯꓺ ꓢꓲ ꓚꓰꓼˍ ꓟ ꓮꓸ ꓫꓵ ꓬꓰ ꓓꓴ ꓪꓴ-ꓢ ꓠꓬ ꓠꓱꓸ ꓦꓱꓽ ꓗꓪ ꓐꓰ ꓤ ꓠꓱ ꓗꓽ ꓠꓬ ꓪ ꓡꓰ ꓐꓰ ꓕꓱ ꓡꓱ ꓚꓰꓼ ꓥ ꓐꓯ ꓔꓯ ꓠꓬ ꓟꓲ ꓠꓯ ꓕꓯꓽ ꓢꓲ ꓗꓪ ꓙꓳˍ ꓟ ꓮꓽ ꓙꓵ ꓔꓯ ꓙꓵꓽ ꓢꓴ ꓬꓰ ꓠꓹ ꓟ ꓧꓳꓽ ꓢꓴ ꓬꓰ ꓠꓹ ꓟ ꓙꓵꓽ ꓪ ꓙꓳ ꓠꓹ ꓟ ꓣꓳ ꓬꓲ ꓪꓽ ꓣꓳ ꓐꓬꓱꓽˍ ꓐꓰ ꓞꓳ ꓤ ꓔꓯ ꓚꓰꓼ ꓡꓯ꓿ ꓢꓯꓸ ꓫꓵꓽ ꓢꓯꓸ ꓫꓵꓽ ꓢꓯꓸ ꓙꓵꓽ ꓙꓳ ꓫꓵꓽ ꓙꓳ ꓙꓽ ꓙꓵꓽ ꓔꓯ ꓙꓵꓽ ꓠꓹ ꓟ ꓪꓴ-ꓢ ꓕꓱ ꓡꓱ ꓣꓳ ꓞꓳ ꓤ ꓔꓯ ꓚꓰꓼˍ ꓟ ꓠꓯ ꓙꓵꓽ ꓢꓴ ꓧꓳꓽ ꓢꓴ ꓗꓪꓽ ꓢꓴ ꓬꓰ ꓠꓹ ꓟ ꓐꓱ ꓪꓴ-ꓢ ꓬꓲ ꓟꓳꓸ ꓙ ꓔ ꓟ ꓣꓳ ꓔꓯ ꓚꓰꓼˍ ꓟ ꓠꓬ ꓕꓱ ꓟ ꓪꓴꓸ ꓠꓬꓲ ꓥ ꓐꓷ ꓐꓯˍ ꓟ ꓔꓯ ꓕꓱ ꓡꓱ ꓢꓲ ꓟꓶ ꓓ ꓥ꓿ ꓮꓽ ꓠꓱ ꓕꓯˍ ꓟꓲ ꓬꓲ ꓚꓰꓹ ꓪꓴꓸ ꓚꓰꓹ ꓕꓲ ꓠꓬꓲ ꓟ ꓠꓬ ꓕꓲ ꓟꓲ ꓠꓯ ꓡꓱꓸꓼ ꓔꓯ ꓙꓵꓽ ꓠꓹ ꓟ ꓚꓰꓼ ꓡꓯ ꓐꓷ꓿ ꓬꓰ-ꓢꓴ ꓔꓯ ꓜꓻ ꓠꓬꓹ ꓕꓯ ꓟ-ꓕꓲ-ꓕꓳ 4 ꓕꓱ ꓗꓪ ꓥ ꓜꓻ ꓟꓽ ꓜꓽ 40 ꓠꓬꓲ ꓕꓯ ꓜꓻ ꓠꓬꓹ ꓕꓯ ꓕꓲ ꓐꓯ ꓟꓲ ꓠꓯ ꓗꓪ ꓟ ꓟꓵꓽ ꓙꓵꓽ ꓕꓲ ꓕꓶꓻ ꓐꓰ ꓟꓳꓸ ꓖꓶ ꓢꓲ ꓠꓲ ꓕꓱ ꓟꓲ ꓠꓯ ꓕꓱ ꓟ ꓥꓪ ꓔꓯ ꓥꓳ꓿ ꓥꓪ ꓡꓯꓼ ꓒꓯꓹ ꓗꓪ ꓓꓻ ꓥ꓾ ꓥꓪ ꓮꓽ ꓟ ꓔꓯ ꓖꓶ ꓠꓲꓹ ꓫꓸ ꓡꓰ ꓖꓶ꓾ ꓠꓴ ꓥꓪ ꓔꓯ ꓪꓴꓸ ꓓꓴ ꓕꓵꓼ ꓡꓯ꓾ ꓥꓪ ꓠꓴ ꓔꓯ ꓖꓶˍ ꓥꓳ꓿ ꓬꓰ-ꓢꓴ ꓔꓯ ꓕꓱ ꓡꓱ ꓐꓯˍ꓿ ꓥꓳ ꓚꓵ ꓚꓵ ꓥꓳ꓾ ꓟꓲ ꓠꓯ ꓕꓱ ꓟ ꓠꓲꓽ ꓶ ꓥꓳ꓿ ꓮꓸ ꓫꓵ ꓪꓴꓸ ꓠꓬꓲ ꓠꓲꓽ ꓶ ꓥ ꓡ꓿ ꓮ ꓓꓯꓽ ꓔꓯ ꓪꓴ-ꓢ ꓡꓰ ꓕꓲ ꓟꓲ ꓠꓯ ꓡꓱꓸꓼ ꓔꓯ ꓙꓵꓽ ꓠꓹ ꓟ ꓡꓯꓼ ꓙꓱ ꓗꓷꓳ꓿ ꓖꓳ ꓡꓱ ꓥ ꓟꓲ ꓮ ꓓꓯꓽ ꓠꓬ ꓠꓲꓽ ꓘꓶꓽ ꓠ ꓠꓹ ꓕꓽ ꓠꓲꓽ ꓡꓯꓼ ꓛꓲ ꓘꓴꓻ ꓓꓳꓽ ꓬꓰ ꓥꓳ ꓢꓯ꓿ ꓠꓲꓽ ꓡꓯꓼ ꓛꓲ ꓘꓴꓻ ꓓꓳꓽ ꓕꓯ ꓮ ꓓꓯꓽ ꓙꓵꓽ ꓥꓪ ꓟꓽ ꓙꓵꓽ ꓬꓲ ꓠꓲ ꓦꓴ ꓔꓯꓹ ꓙꓳ꓿ ꓖꓳ ꓡꓱ ꓠꓬꓲ ꓙꓵꓽ ꓠꓹ ꓟ ꓙꓵꓻ ꓢꓯꓸ ꓟꓽ ꓙꓳ꓿ ꓧꓶꓸ ꓕꓯ ꓠꓬ ꓮ ꓓꓯꓽ ꓡꓰ ꓮ ꓡꓲ ꓕꓲ ꓫꓵꓽ ꓔꓯ ꓮ ꓡꓲ ꓟꓬꓱ ꓖꓪ ꓠꓬ ꓖꓳ ꓡꓱ ꓒꓬꓱꓼ ꓡ ꓢꓲ ꓠꓬꓲ ꓡꓽ ꓟ ꓠꓴ ꓡꓯ ꓐꓯ ꓬꓲ ꓡ ꓥꓳ꓾ ꓡꓽ ꓢꓯꓹ ꓠꓴ ꓡꓯ ꓐꓯ ꓡ ꓥꓳ꓾ ꓩꓴ ꓠꓴ ꓡꓯ ꓐꓯ ꓡ ꓥꓳ꓿ ꓮ ꓡꓲ ꓐꓯ ꓶˍ ꓟꓲ ꓬꓲ ꓓꓯ ꓮ ꓓꓯꓽ ꓔꓯ ꓠ ꓠꓹ ꓥꓳ꓿ ꓖꓳ ꓡꓱ ꓥ ꓟꓲ ꓙꓵꓽ ꓪ ꓕꓱ ꓟ ꓪꓴ-ꓢ ꓡꓰ ꓐꓯ ꓘꓶꓽ ꓔꓶ ꓔ ꓟ ꓔꓯ ꓪꓴ-ꓢ ꓠꓲ ꓕꓽ ꓬꓰ ꓐꓯˍ ꓟ ꓔꓯ ꓬꓰ ꓗꓷ ꓟ ꓑꓶꓸ ꓓꓴ ꓗꓶꓸ ꓘꓶꓽ ꓢ-ꓓꓯ ꓔꓯ ꓠ ꓠꓹ ꓗꓷ ꓟ ꓑꓶꓸ ꓓꓴ ꓢ-ꓓꓯ ꓡꓯꓼ ꓚꓳꓸ ꓘꓴꓽ ꓗꓪ ꓒ ꓫꓬꓼ ꓓꓵꓽ ꓡꓰ ꓪ꓿ ꓖꓳ ꓕꓲ ꓠꓬꓲ ꓗꓪ ꓐꓰ ꓙꓵꓽ ꓢꓯꓼ ꓟꓽ ꓙꓳ꓿ ꓡꓽ ꓟ ꓟꓳꓻ ꓣꓳ ꓔꓯ ꓘꓳꓽ ꓡ꓾ ꓩꓴ ꓟꓳꓻ ꓣꓳ ꓔꓯ ꓕꓳꓽ ꓡ꓾ ꓮ ꓡꓲ ꓬꓰ ꓟꓽ ꓠ ꓒꓬꓱꓼ ꓡ ꓓꓴ ꓟ ꓥ ꓪ꓿ ꓖꓳ ꓡꓱ ꓥ ꓟꓲ ꓕꓲ ꓟꓲ ꓛꓬ ꓡꓱꓸꓼ ꓔꓯ ꓙꓵꓽ ꓢꓴ ꓬꓰ ꓠꓹ ꓟ ꓙꓵꓽ ꓪ ꓕꓱ ꓟ ꓠꓬ ꓜꓽ ꓔꓲ ꓬꓰ-ꓢꓴ ꓗꓪ ꓐꓰ ꓣꓳ ꓔꓯ ꓝꓮꓲ ꓕꓲ ꓘꓪ ꓠꓲꓽ ꓪ ꓔꓲ ꓡꓯꓼ ꓒꓯꓹ ꓗꓪ ꓐꓰ ꓣꓳ ꓔꓯ ꓣꓳ ꓢꓲ ꓠꓲ ꓕꓱ ꓠꓬꓲꓸ ꓟꓲ ꓠꓬ ꓕꓱ ꓟ ꓥꓳ꓿ ꓮꓸ ꓓꓯꓽ ꓔꓯ ꓡꓯꓼ ꓙꓱ ꓔ ꓟ ꓮꓸ ꓓꓯꓽ ꓟꓽ ꓞ ꓫꓵꓹ ꓟꓽ ꓕꓲ ꓟ ꓑꓶꓸ ꓓꓴ ꓠꓲꓽ ꓪ ꓔꓲ ꓡꓯꓼ ꓒꓯꓹ ꓗꓪ ꓓꓳꓽ ꓡꓰ ꓝꓲˍ ꓟ ꓡꓯꓼ ꓙꓱ ꓗꓷ ꓟ ꓬꓰ-ꓢꓴ ꓗꓪ ꓐꓰ ꓡꓯꓼ ꓐꓳ ꓔꓶꓸ ꓓꓴ ꓗꓪ ꓫꓵꓻ ꓢꓲ ꓢꓯꓸ ꓡ ꓗꓪ ꓐꓰ ꓙꓵꓽ ꓪ ꓟ ꓙꓵꓽ ꓣꓳ ꓔꓯ ꓡꓲꓸ ꓖꓶ ꓡ꓿ ꓟꓳꓻ ꓖꓶ ꓓꓴ ꓕꓳ 3 ꓕꓱ 20 ꓝꓲ ꓗꓪ ꓐꓯˍ ꓕꓯ ꓡ-ꓪꓴ-ꓓꓲ-ꓫꓲ-ꓬ ꓗꓪ ꓟ ꓘꓴ ꓜꓲ ꓞꓳ ꓔꓯ ꓐꓯ ꓖꓶˍ ꓟ ꓠꓬ ꓧꓪ ꓡꓰ ꓢꓴ ꓔꓯ ꓠꓽ ꓥꓪ ꓐꓰ ꓥꓪ ꓙꓵꓽ ꓠꓬꓲꓸ ꓕꓲ ꓗꓪ ꓔꓬ ꓠꓹ ꓟ ꓙꓵꓽ ꓠꓹ ꓟ ꓙꓵꓽ ꓪ ꓥꓪ ꓬꓲ ꓔꓯ ꓖꓶˍ ꓥꓳ ꓐꓰ ꓐꓳ ꓔ ꓡꓳ꓿ ꓠꓬꓲꓸ ꓟꓲ ꓣꓳ ꓔꓯ ꓙꓵꓽ ꓠꓹ ꓟ ꓙꓵꓽ ꓪ ꓪꓴ-ꓢ ꓡꓰ ꓖꓳ ꓡꓱ ꓙꓵꓽ ꓝꓲ ꓠꓹ ꓟ ꓬꓲ ꓚꓰꓹ ꓪꓴꓸ ꓚꓰꓼˍ ꓟ ꓦꓬꓼ ꓠꓬꓲ ꓗꓪ ꓡꓰ ꓣꓳ ꓔꓯ ꓟꓳꓸ ꓙ ꓔ ꓫꓵꓽ ꓥ꓿ ꓖꓳ ꓡꓱ ꓖꓶ ꓕꓲ ꓕꓳꓸ ꓟ ꓠꓽ ꓒꓲꓼ ꓬꓰ ꓥ ꓟꓲ ꓬꓰ-ꓢꓴ ꓕꓲ ꓟ ꓡ ꓢꓲ ꓬꓰ-ꓢꓴ ꓗꓪ ꓐꓰ ꓣꓳ ꓔꓯ ꓙꓵꓽ ꓪ ꓕꓱ ꓟ ꓡꓲ ꓩꓴ ꓡ ꓪ꓿ ꓮꓸ ꓓꓲꓽ ꓠꓲꓹ ꓗꓪ ꓫꓵ ꓓꓴ ꓥ꓿ ꓪꓴ-ꓢ ꓡꓰ ꓣꓳ ꓔꓯ ꓚꓰꓼ ꓔ ꓟ ꓬꓲ ꓔꓶ ꓙꓱꓽ ꓠꓽ ꓙꓵꓽ ꓢꓴ ꓗꓪꓽ ꓢꓴ ꓬꓰ ꓝꓲ ꓠꓹ ꓟ ꓥ ꓐꓷ ꓐꓰ ꓕꓱ ꓡꓱ ꓢꓷꓸ ꓟꓶ ꓓ ꓥ꓿ ꓝꓮꓲ ꓪꓴ-ꓢ ꓡꓰ ཚོ་ཛ ꓚꓰꓼˍ ꓟ ꓬꓲ ꓔꓶ ꓙꓱꓼ ꓕꓱ ꓟ ꓠꓬ ꓬꓲ-ꓢ-ꓬ 54 ꓕꓱ 5 ꓝꓲ ꓕꓱ ꓡꓱ ꓐꓳ ꓔ ꓡꓳ꓿ ꓮ ꓡꓲꓳ ꓐꓯ ꓠꓬ ꓠꓴ ꓔꓯ ꓚꓰꓼ ꓢꓴ ꓟꓯꓼ ꓜꓴ ꓐꓴ ꓢꓲ ꓒꓽ ꓬꓰ-ꓧꓳ-ꓧꓪ ꓠꓬ ꓠꓴ ꓜꓽ ꓖꓴ ꓪꓴꓸ ꓙꓴꓽ ꓥꓳ꓿ ꓬꓲ-ꓢꓷ-ꓡꓰ ꓐꓴ ꓬꓲ ꓪꓽ ꓢꓲꓽ ꓫꓬ ꓢꓴ ꓐꓴ ꓠꓬ ꓠꓴ ꓔꓯ ꓫꓴꓹ ꓣꓴ ꓢꓴ ꓥꓳ꓿ ꓕꓱ ꓗꓪ ꓐꓯ ꓠꓲꓹ ꓫꓵˍ ꓟ ꓠꓬ ꓠꓴ ꓜꓽ ꓖꓴ ꓪꓴꓸ ꓙꓴꓽ ꓥꓳ ꓙꓳ꓿ ꓜꓽ ꓖꓴ ꓜꓽ ꓟꓶ ꓪꓴꓸ ꓙꓴꓽ ꓥꓳ ꓐꓯˍ ꓟ ꓬꓲ ꓟꓸ ꓟꓲ ꓕꓱ ꓡꓱ ꓙꓳˍ ꓥ꓿ ꓬꓲ-ꓢ-ꓬ 54 ꓕꓱ 5 ꓝꓲ ꓠꓯꓸꓼ ꓗꓪ ꓬꓲ-ꓢꓷ-ꓡꓰꓳ ꓠꓴ ꓔꓯ ꓚꓰꓼ ꓢꓴ ꓬꓰ-ꓧꓳ-ꓧꓪ ꓠꓬ ꓠꓴ ꓜꓽ ꓖꓴ ꓪꓴꓸ ꓙꓴꓽ ꓥꓳ꓾ ꓠꓴ ꓦꓲ ꓢꓲ ꓒꓽ ꓪꓴꓸ ꓙꓴꓽ ꓥꓳ ꓐꓯˍ ꓟ ꓬꓲ ꓟꓸ ꓟꓲ ꓕꓱ ꓡꓱ ꓙꓳ ꓥ꓿ ꓬꓲꓼ ꓤ ꓠꓬꓲ ꓤ ꓐꓴ ꓖꓳ ꓡꓱ ꓠꓬꓲ ꓪꓴ-ꓢ ꓠꓬ ꓡ ꓞꓳ ꓔꓯ ꓚꓰꓼˍ ꓟ ꓠꓬ ꓮꓽ ꓡꓳ ꓡꓰ ꓬꓲ ꓙꓵꓽ ꓪ ꓟ ꓠꓬ ꓜꓽ ꓖꓴ ꓜꓽ ꓟꓶˍ ꓡꓰ ꓐꓰ ꓕꓲ ꓙꓶꓻ ꓟ ꓗꓪ ꓫꓵꓽ ꓖꓰ ꓠꓹ ꓟ ꓐꓱ ꓣꓳ ꓔꓯ ꓕꓱ ꓡꓱ ꓚꓰꓼ ꓔ ꓪ ꓫꓵꓽ ꓥ ꓐꓷ ꓐꓯ ꓠꓲꓹ ꓫꓵ ꓫꓵꓽ ꓥ ꓪ꓿ 2 ꓘꓳ-ꓡꓱ-ꓕꓴ ꓕꓳ ꓶ 11 ꓕꓱ 2 ꓝꓲꓸ ꓗꓪ ꓕꓱ ꓡꓱ ꓐꓳ ꓔ ꓡꓳ꓿ ꓥꓪ ꓠꓬ ꓠꓴ ꓪꓽ ꓔꓯ ꓙꓲ-ꓢꓴ ꓔꓯ ꓚꓱꓺ ꓖꓶ ꓠꓹ ꓟ ꓟꓯꓸ ꓡꓰ ꓟ ꓚꓵ ꓬꓰ ꓝꓲˍ ꓐꓰ ꓪꓴ-ꓢ ꓐꓱ ꓶ ꓟꓬ ꓔꓳꓹ ꓢꓲ ꓠꓴ ꓪꓽ ꓔꓯ ꓢꓽ ꓔ ꓡꓳ ꓐꓯˍ꓿ ꓪꓴ-ꓢ ꓐꓱ ꓶ ꓟꓬ ꓜꓲꓼ ꓔꓳꓹ ꓢꓲ ꓟꓬ ꓔꓳꓹ ꓢꓲ ꓠꓬꓲ ꓕꓱ ꓟ ꓠꓬ ꓕꓱ ꓟ ꓠꓽ ꓠꓲ ꓕꓲ ꓫꓵꓽ ꓫꓵꓽ ꓐꓯ ꓥꓳ ꓐꓯ ꓠꓬ ꓣꓳ ꓢꓷꓸ ꓢꓴ ꓛꓵꓼ ꓟ ꓬꓰ ꓓꓴ ꓟ ꓤ ꓟꓶ ꓡꓯꓸ ꓕꓲ ꓟ ꓟ ꓔꓯ ꓔꓱꓹ ꓠꓬꓲ ꓔ ꓡꓯꓼ ꓠꓲꓸ ꓐꓯꓼ ꓢꓴ ꓘꓶꓻ ꓡꓶꓻ ꓔꓯ ꓟꓽ ꓘꓶꓻ ꓡꓶꓽ ꓠꓹ ꓠꓹ ꓟ ꓐꓱ ꓗꓪ ꓙꓳ ꓩꓴꓽ ꓔꓬ ꓟ ꓡꓰ ꓐꓰ ꓪꓴ-ꓢ ꓠꓬ ꓪꓴ-ꓢ ꓐꓱ ꓶ ꓟꓬ ꓔꓳꓹ ꓢꓲ ꓢꓲ ꓒꓽ ꓬꓰ-ꓢꓴ ꓬꓲ ꓟꓯꓸ ꓡꓰ ꓟ ꓚꓵ ꓒꓬꓱꓼ ꓡ ꓠꓹ ꓟ ꓐꓱ ꓶ ꓘꓳ-ꓡꓲ-ꓕꓴ ꓢꓴ ꓠꓴ ꓪꓽ ꓔꓯ ꓢꓽ ꓔ ꓪ ꓫꓵꓽ ꓥ ꓪ ꓐꓰ ꓕꓱ ꓡꓱ ꓐꓯ ꓐꓷˍ꓿ ꓮꓸ ꓫꓵ ꓪꓴꓸ ꓠꓬꓲ ꓟꓲ ꓠꓯ ꓕꓱ ꓟ ꓠꓯꓸꓼ ꓗꓪ ꓜꓽ ꓖꓴ ꓜꓽ ꓟꓶˍ ꓡꓰ ꓐꓰ ꓫꓴꓹ ꓡꓯꓽ ꓘꓳˍ ꓟ ꓪꓽ ꓡꓯꓽ ꓘꓳˍ ꓟ ꓥ ꓠꓬ ꓠꓲꓹ ꓠꓵ ꓡꓯꓽ ꓘꓳˍ ꓟ ꓕꓲ ꓧꓶꓹ ꓕꓲ ꓒꓴˍ ꓗꓷ ꓡꓰˍ ꓟ ꓮꓸ ꓫꓵ ꓟꓽ ꓙꓳ꓿ ꓜꓽ ꓖꓴ ꓜꓽ ꓟꓶ ꓐꓯ ꓠꓬ ꓕꓲ ꓢꓯꓼ ꓥꓳ ꓕꓲ ꓧꓶꓹ ꓥꓳ꓿ ꓪꓴ-ꓢ ꓕꓳ ꓶ ꓗꓪ ꓢꓪꓸ ꓔ ꓟ ꓠꓬ ꓬꓲ ꓪꓽ ꓠꓬ ꓠꓬꓲꓽ ꓣꓳ ꓟꓽ ꓥ ꓕꓲ ꓣꓳˍ ꓡꓰ ꓥꓳ ꓐꓯˍ꓿ ꓖꓳ ꓠꓬꓲ ꓕꓱ ꓡꓱ ꓣꓴ ꓜꓲꓼ ꓠꓹ ꓟ ꓪꓴ-ꓢ ꓬꓲ ꓣꓳ ꓔꓯ ꓚꓰꓼ ꓔ ꓟ ꓠꓬ ꓬꓲ ꓐꓰ ꓕꓲ ꓪꓺꓼ ꓕꓲ ꓦꓲ ꓗꓪ ꓟ ꓑꓯꓹ ꓟꓶ ꓠꓹ ꓟ ꓚꓳ ꓪꓴꓸ ꓙꓵꓽ ꓪ ꓑꓯꓹ ꓟꓶ ꓡꓰ ꓠꓹ ꓟ ꓜꓽ ꓙꓵꓽ ꓪ꓾ ꓑꓯꓹ ꓟꓶ ꓡꓰ ꓠꓹ ꓟ ꓜꓽ ꓖꓴ ꓜꓽ ꓟꓶˍ ꓡꓰ ꓐꓰ ꓙꓵꓽ ꓪ ꓔꓱꓹ ꓟꓬꓱ ꓙꓳ ꓠꓹ ꓟ ꓐꓱ ꓪ ꓔꓲ ꓟ ꓕꓲ ꓣꓳ ꓔꓯ ꓠꓬ ꓪꓽ ꓜꓱꓽ ꓡ ꓞꓳ ꓕꓲ ꓣꓳ ꓔꓯ ꓧꓳꓽ ꓔꓯꓹ ꓢꓲ ꓠꓲ ꓪ ꓔꓲ ꓦꓲ ꓢꓲ ꓟ ꓒꓬꓱꓼ ꓡ ꓔꓯ ꓬꓲ ꓠꓴ ꓠꓽ ꓪꓽ ꓜꓱꓽ ꓡ ꓞꓳ ꓡꓯ ꓐꓯ ꓐꓯ ꓟꓽ ꓠ ꓡꓯ꓿ ꓪ ꓔꓲ ꓟ ꓐꓯ ꓢꓲ ꓟꓲꓽ ꓔꓯ ꓗꓪ ꓛꓲ ꓝꓲꓸ ꓖꓶ ꓛꓲ ꓥ꓿ ꓮ ꓡꓲ ꓫꓵꓽ ꓥ ꓟꓲ ꓬꓲ ꓜꓽ ꓖꓴ ꓮ ꓡꓲ ꓥ ꓠꓬ ꓖꓳ ꓡꓱ ꓟꓲ ꓓꓳꓽ ꓟ ꓕꓱ ꓡꓱ ꓛꓵꓽ ꓔꓴˍ ꓥꓳ ꓟꓽ ꓥ ꓡ꓿ ꓖꓳ ꓟ ꓡꓰ ꓐꓰ ꓣꓳ ꓔꓯ ꓠꓬ ꓚꓰꓼ ꓢꓴ ꓪꓴ-ꓢ ꓥ ꓢꓲ ꓠꓬꓲ ꓬꓲ ꓕꓲ ꓦꓲ ꓗꓪ ꓟ ꓡ ꓞꓳ ꓒꓬꓱꓼ ꓡ ꓕꓯ ꓬꓰ-ꓢꓴ ꓗꓪ ꓐꓰ ꓢꓯꓼ ꓟꓬ ꓝꓸ ꓟ ꓣꓱꓽ ꓛꓰ ꓑꓯꓹ ꓟꓶ ꓢꓲ ꓣꓱꓽ ꓛꓰ ꓗꓪ ꓐꓰ ꓣꓳ ꓔꓯ ꓠꓬ ꓟꓶ ꓟꓽ ꓒꓵꓽ ꓢꓲ ꓥ ꓟꓲ ꓙꓵꓽ ꓪ ꓟ ꓠꓯꓼ ꓠꓲ ꓕꓲ ꓦꓲ ꓗꓪ ꓟ ꓪꓴ-ꓢ ꓦꓲ ꓗꓪ ꓟ ꓡ ꓞꓳ ꓚꓳ ꓪꓴꓸ ꓙꓵꓽ ꓪ ꓑꓯꓹ ꓟꓶˍ ꓟ ꓡ ꓞꓳ ꓕꓱ ꓡꓱ ꓒꓬꓱꓼ ꓡ ꓠꓹ ꓟ ꓜꓽ ꓖꓴ ꓜꓽ ꓟꓶˍ ꓡꓰ ꓐꓰ ꓕꓲ ꓡꓲ ꓙꓵꓽ ꓪ ꓟ ꓕꓲ ꓪꓴꓻ ꓛꓲ ꓣꓳ ꓔꓯ ꓪꓴ-ꓢ ꓠꓲ ꓢꓪꓸ ꓔ ꓥ꓿ ꓕꓱ ꓡꓱ ꓢꓪꓸ ꓠꓹ ꓟ ꓐꓱ ꓠꓱꓸ ꓦꓱꓽ ꓗꓪ ꓐꓰ ꓣꓳ ꓔꓯ ꓚꓰꓼ ꓓꓳ ꓡꓳ ꓫꓵꓽ ꓥ꓿ ꓖꓳ ꓡꓱ ꓠꓬꓲ ꓣꓳ ꓠꓽ ꓮꓸ ꓔꓲꓽ ꓒꓵꓽˍ ꓟ ꓠꓬ ꓐꓯ ꓖꓴ ꓟꓽ ꓓ꓿ ꓕꓱ ꓠꓬ ꓒꓵꓽˍ ꓧꓪꓽ ꓠꓲꓹ ꓢꓲ ꓠꓲ ꓬꓰ-ꓢꓴ ꓖꓶ ꓬꓲ ꓢꓯꓼ ꓟꓬ ꓑ ꓑꓶꓸ ꓟ ꓖꓶ ꓕꓱ ꓟ ꓑꓶꓸ ꓓꓴ ꓑ ꓥ꓿ ꓬꓰ-ꓢꓴ ꓠꓬ ꓬꓲ ꓫꓵꓽ ꓧꓳꓹ ꓗꓷ ꓬꓲ ꓢꓯꓼ ꓟꓬ ꓖꓶ ꓗꓷ ꓢꓲ ꓠꓴˍ ꓐꓰ ꓥꓪ ꓔꓯ ꓫꓴꓹ ꓓꓳ ꓡ ꓟ ꓖꓶ ꓠꓲ ꓕꓲ ꓡꓲ ꓦꓲ ꓗꓪ ꓔꓬ ꓒꓵꓽ ꓢꓴ ꓚꓳ ꓪꓴꓸ ꓙꓲꓽ ꓪ ꓟꓶ ꓒꓵꓽ ꓢꓴ ꓕꓲ ꓠꓬ ꓛꓲ ꓒꓵꓽˍ ꓟ ꓔꓯ ꓟꓳꓸ ꓟꓳꓸ ꓙ ꓔ ꓢꓲ ꓠꓲ ꓘꓳ ꓣꓴ ꓡ ꓢꓴ ꓐꓱ ꓶ ꓠꓬ ꓮꓸ ꓓꓲꓽ ꓐꓲ ꓓꓴꓽ ꓙꓳ ꓠ ꓣꓳ ꓔꓯ ꓕꓱ ꓡꓱ ꓟꓳꓸ ꓙ ꓔ ꓪ꓿ ꓖꓳ ꓠꓬꓲ ꓕꓱ ꓡꓱ ꓫꓵꓽ ꓒꓵꓽ ꓫꓵꓽ ꓠꓽ ꓮꓽ ꓘꓶꓹ ꓧꓪ ꓟꓴ ꓟꓽ ꓓ ꓟꓲ ꓠꓯ ꓗꓪ ꓮ ꓡꓲ ꓫꓵꓽ ꓙꓵꓻ ꓚꓱꓹ ꓥ ꓟꓲ ꓕꓱ ꓡꓱ ꓫꓵꓽ ꓟꓽ ꓙꓳ꓿ ꓖꓳ ꓥ ꓟ ꓑꓶꓸ ꓓꓴ ꓕꓱ ꓟ ꓠꓬ ꓣꓳ ꓦ ꓡꓱ ꓔꓬ ꓟ ꓣꓳ ꓪꓴ-ꓢ ꓔꓯ ꓟꓳꓸ ꓥꓳ ꓡꓳꓸˍ ꓟ ꓕꓱ ꓟ ꓠꓽ ꓮꓸ ꓓꓲꓽ ꓪꓴꓽ ꓔꓶ ꓡꓰˍ ꓟ ꓙꓵꓻ ꓟꓴ ꓓꓰ ꓡꓰˍ ꓟ ꓙꓵꓻ ꓚꓱꓹ ꓕꓲ ꓟ ꓥ ꓪ ꓐꓰ ꓕꓽ ꓟꓰ ꓡꓰ ꓝꓲ ꓟꓲ ꓘꓶꓻ ꓕꓳ ꓶ 6 ꓕꓱ 8 ꓝꓲ ꓗꓪ ꓝꓮꓲ ꓕꓲ ꓟꓹ ꓟ ꓠꓬ ꓔꓱꓹ ꓜꓳꓽˍ ꓟ ꓬꓰ ꓝꓲ ꓠꓹ ꓟ ꓬꓲ ꓣꓳ ꓔꓯ ꓬꓰ ꓝꓲ ꓠꓲꓹ ꓫꓵˍ ꓟ ꓠꓬ ꓔꓱꓹ ꓜꓳꓽˍ ꓟ ꓥ ꓡꓳ ꓐꓯˍ ꓟ꓿ ꓔꓱꓹ ꓜꓳꓽ ꓐꓯ ꓠꓬ ꓮꓸ ꓫꓵ ꓗꓪ ꓥ ꓟꓲ ꓬꓲ ꓖꓳꓼ ꓬꓲ ꓧꓶꓸ ꓟꓽ ꓙꓳˍ ꓟ ꓮꓽ ꓠꓱ ꓒ-ꓡꓲ-ꓢꓷ ꓡ ꓞꓳ ꓐꓴ ꓔꓯ ꓠꓬ ꓠꓲꓹ ꓟ ꓠꓬꓲꓽ ꓔꓱꓹ ꓣꓱꓽ ꓢꓴ ꓠꓴ ꓪꓽ ꓠꓽ ꓫꓸ ꓙꓵˍ ꓥꓳ ꓫꓸ ꓙꓵˍ ꓥꓳ ꓐꓰ ꓐꓯˍ ꓟ ꓠꓬ ꓮꓸ ꓫꓵ ꓪꓴꓸ ꓠꓬꓲ ꓥ꓿ ꓕꓯꓽ ꓢꓲ ꓒꓬꓱꓽ ꓗꓪ ꓕꓲ ꓔꓱꓹ ꓠꓲꓹ ꓟ ꓠꓯꓸꓼ ꓗꓪ ꓚꓵ ꓞꓹ ꓟ ꓢꓪꓸ ꓒ ꓓꓶꓽ ꓔ ꓟ ꓕꓲ ꓩꓴꓸ ꓙꓳˍ ꓟ ꓑꓶꓸ ꓓꓴ ꓪꓴ-ꓢ ꓠꓬ ꓖꓳ ꓟ ꓬꓰ-ꓢꓴ ꓠꓬ ꓖꓳ ꓟ ꓔꓯ ꓟꓴꓽ ꓗꓪ ꓛꓲˍ ꓥꓳ ꓟꓽ ꓐꓯ꓿ ꓟ-ꓕꓲ-ꓕꓳ ꓶ 23 ꓕꓱ 1 ꓕꓱ 4 ꓗꓪ ꓠꓬ ꓠꓴ ꓪꓽ ꓠꓽ ꓫꓸ ꓙꓵˍ ꓥꓳ ꓫꓸ ꓙꓵˍ ꓥꓳ ꓐꓯˍ ꓟ ꓦꓲꓽ ꓧꓪꓸ ꓛꓲ ꓐꓯ ꓩꓴ ꓡ ꓪ꓿ ꓗꓹ ꓛꓲ ꓓꓴ ꓟꓽ ꓥ꓿ ꓖꓳ ꓡꓱ ꓥ ꓟ ꓑꓶꓸ ꓓꓴ ꓪꓴ-ꓢ ꓠꓬ ꓣꓳꓽ ꓔꓯ ꓟꓲ ꓠꓯ ꓞꓳ ꓤ ꓔꓯ ꓚꓰꓼ ꓔ ꓟ ꓠꓬ ꓔꓱꓹ ꓜꓳꓽˍ ꓟ ꓬꓰ ꓝꓲ ꓠꓹ ꓟ ꓥ ꓪ꓿ ꓮꓸ ꓫꓵ ꓗꓪ ꓥ ꓟꓲ ꓟꓷꓽ ꓠꓷꓹ ꓫꓸ ꓕꓱˍ ꓡꓰ ꓐꓰ ꓠꓲꓹ ꓟ ꓥ ꓟꓲ ꓖꓳ ꓗꓪ ꓓꓵꓽ ꓙ ꓚꓱꓹˍ ꓟꓲ ꓖꓳ ꓗꓪ ꓕꓲ ꓚꓱꓹ ꓗꓪ ꓕꓲ ꓔꓱꓹ ꓗꓪ ꓙꓰ ꓠꓹ ꓟ ꓐꓱ ꓠꓬꓲꓽ ꓔꓱꓹ ꓟ ꓣꓱꓽ ꓟꓽ ꓠ ꓙꓳ꓿ ꓬꓰ-ꓢꓴ ꓡꓰ ꓐꓯ ꓠꓬ ꓟ-ꓕꓲ-ꓕꓳ ꓶ 5 ꓕꓱ 37 ꓝꓲꓸ ꓗꓪ ꓠꓴ ꓠꓬ ꓥ ꓠꓬ ꓥ ꓡꓳ ꓐꓯ꓾ ꓟꓽ ꓥ ꓠꓬ ꓟꓽ ꓥ ꓐꓯ꓿ ꓖꓳ ꓟ ꓕꓯꓽ ꓢꓲ ꓟꓬꓽ ꓠꓬꓲ ꓐꓯ ꓕꓯ ꓠꓽ ꓥꓶˍ ꓟ ꓖꓳ ꓕꓲ ꓣꓳ ꓔꓯ ꓐꓰ ꓡꓻ ꓟ ꓥ ꓡꓳ꓿ ꓥꓶˍ ꓟ ꓐꓯˍ ꓟ ꓠꓬ ꓢ-ꓓꓯ꓾ ꓢ-ꓓꓯ ꓔꓯ ꓐꓰ ꓡꓻ ꓟ ꓥ ꓣꓳ꓿ ꓳ ꓡꓱ ꓬꓰ-ꓢꓴ ꓠꓲ ꓟꓸ ꓓ ꓟ ꓠꓬ ꓔꓱꓹ ꓥ ꓠꓬ ꓥ ꓪ꓾ ꓟꓽ ꓥ ꓠꓬ ꓟꓽ ꓥ ꓕꓱ ꓡꓯꓼ ꓐꓯ꓿ ꓟ-ꓕꓲ-ꓕꓳ ꓶ 5 ꓕꓱ 37 ꓝꓲꓸ ꓠꓯꓸꓼ ꓗꓪ ꓕꓱ ꓡꓱ ꓐꓳ ꓔ꓿ ꓠꓬꓲꓸ ꓟꓲ ꓣꓳꓽ ꓔꓯ ꓪꓴ-ꓢ ꓡꓰ ꓟꓲ ꓠꓯ ꓗꓪ ꓢꓯꓸ ꓔꓬ ꓝꓲ ꓚꓰꓼ ꓔ ꓟ ꓠꓬ ꓔꓱꓹ ꓠꓹ ꓟ꓾ ꓔꓱꓹ ꓠꓹ ꓟ꓾ ꓪꓴ-ꓢ ꓟꓲꓽ ꓙꓬ ꓞꓳ ꓤ ꓟꓲꓽ ꓙꓬ ꓮꓸ ꓫꓵ ꓗꓪ ꓥ ꓟꓲ ꓔꓱꓹ ꓔꓱꓹ ꓬꓰ ꓠꓹ ꓟ ꓣꓳꓽ ꓔꓯ ꓚꓰꓼ ꓔ ꓥ ꓐꓰ ꓣꓳꓽ ꓡꓳꓸ ꓢꓷꓸ ꓡꓰ ꓓꓻ ꓡꓳ꓿ ꓕꓱ ꓟ ꓡꓰ ꓟꓽ ꓞꓲ ꓟꓲ ꓘꓶꓽ ꓕꓳ ꓶ 6 ꓕꓱ 8 ꓝꓲꓸ ꓗꓪ ꓢꓴ ꓔꓯ ꓠꓲꓹ ꓠꓵ ꓫꓱꓸ ꓤ ꓠꓹ ꓟ ꓐꓰ ꓙ ꓣꓳꓽ ꓠꓲꓹ ꓡꓰ ꓪꓴ-ꓢ ꓔꓯ ꓠ ꓡꓳꓸ ꓠꓹ ꓟ ꓥ ꓙꓳ꓿ ꓢꓴ ꓔꓯ ꓫꓱꓸ ꓤ ꓠꓹ ꓟ ꓠꓲꓹ ꓟ ꓠꓻ ꓙ ꓡꓯꓽ ꓘꓳ ꓠꓹ ꓟ ꓕꓲ ꓣꓳ ꓛꓳꓽ ꓛꓳ ꓠꓲꓹ ꓟ ꓘꓳꓼ ꓠ ꓡꓯꓽ ꓘꓳ ꓠꓹ ꓟ ꓙꓽ ꓗꓳ ꓡꓯꓽ ꓘꓳ ꓠꓹ ꓟ ꓠꓲꓹ ꓠꓵ ꓡꓯꓽ ꓘꓳ ꓠꓹ ꓟ ꓐꓱ ꓶ ꓠꓬꓲꓸ ꓟꓲ ꓣꓳ ꓔꓯ ꓚꓰꓼ ꓔ ꓥ ꓐꓰ ꓣꓳ ꓔꓯ ꓕꓱ ꓡꓱ ꓐꓯ ꓖꓶ ꓡ꓿ ꓕꓱ ꓟ ꓔꓯ ꓟꓳꓸ ꓡꓳꓸ ꓠꓬ ꓕꓯ ꓒꓲ-ꓡꓲ-ꓒꓲ ꓕꓳ ꓶ 2 ꓕꓱ 3 ꓝꓲꓸ 4 ꓝꓲꓸ ꓗꓪ ꓠꓬ ꓠꓴ ꓪꓽ ꓮꓽ ꓟ ꓥ ꓟꓲ ꓚꓲꓸ ꓛꓬ ꓐꓱ ꓶ ꓕꓽ ꓓꓵꓽ ꓡꓲꓽ ꓕꓽ ꓓꓵꓽ ꓙ ꓢꓴ ꓐꓱ ꓶ ꓓꓵꓽ ꓙ ꓙ ꓠꓯꓹ ꓡꓳ ꓐꓰ ꓣꓳ ꓔꓯ ꓕꓱ ꓡꓱ ꓐꓯ ꓖꓶ ꓡ꓿ ꓠꓬꓲꓸ ꓟꓲ ꓣꓳ ꓔꓯ ꓟꓲ ꓠꓯ ꓗꓪ ꓢꓯꓸ ꓔꓬ ꓝꓲˍ ꓟ ꓠꓬ ꓚꓲꓸ ꓛꓬ ꓔꓯˍ ꓡꓰ ꓐꓰ ꓣꓳ ꓒ ꓕꓲ ꓗꓪ ꓔꓬ ꓟ ꓬꓲꓼ ꓤ ꓠꓬꓲ ꓤ ꓛꓳꓽ ꓒꓯꓹ ꓛꓳꓽ ꓤ ꓔꓯ ꓥ ꓟꓲ ꓚꓲꓸ ꓛꓬ ꓠꓲꓹ ꓟ ꓡꓰ ꓐꓰ ꓬꓲ ꓔꓯˍ ꓟꓲ ꓖꓳ ꓡꓱ ꓓꓵꓽ ꓙ ꓙ ꓠꓹ ꓟ ꓣꓳ ꓔꓯ ꓟꓲ ꓠꓯ ꓗꓪ ꓪꓴ-ꓢ ꓡꓰ ꓚꓰꓼ ꓔ ꓟ ꓠꓬ ꓕꓱ ꓟ ꓥ꓿ ꓣꓳ ꓒ ꓕꓲ ꓗꓪ ꓟꓳꓻ ꓓꓻˍ ꓟ ꓬꓲꓼ ꓤ ꓠꓬꓲ ꓤ ꓐꓴ ꓔꓯ ꓥꓪ ꓠꓲ ꓬꓲ ꓔꓯ ꓕꓱ ꓡꓱ ꓐꓯ ꓕꓽ ꓬꓲ ꓮ ꓡꓲ ꓗꓷ ꓡꓰ ꓥ꓾ ꓥꓪ ꓡꓰ ꓮ ꓡꓲ ꓔ ꓥ ꓐꓯˍ ꓟ ꓗꓪ ꓐꓰ ꓕꓱ ꓡꓱ ꓫꓵꓽ ꓠꓴ ꓠꓲꓹ ꓟ ꓮ ꓡꓲ ꓓꓵꓽ ꓙ ꓠꓬ ꓛꓳꓽ ꓒꓯꓹ ꓔꓯˍ ꓟꓲ ꓖꓳ ꓡꓱ ꓐꓯ ꓖꓶ꓿ ꓠꓴ ꓔꓯ ꓒꓴ ꓕꓲ ꓔꓴ ꓖꓶ ꓡ ꓕꓽ ꓬꓲ ꓖꓶ ꓗꓹ ꓛꓲ꓾ ꓠꓴ ꓡꓲ ꓗꓹ ꓛꓲ꓾ ꓬꓲ ꓡꓲ ꓗꓹ ꓛꓲ꓿ ꓠꓴ ꓔꓯ ꓕꓲ ꓕꓶꓸ ꓓꓶꓽ ꓡ ꓥꓳ ꓐꓯ ꓠꓬ ꓮꓽ ꓔꓳ ꓡ ꓫꓵꓽ ꓐꓵꓽ ꓟꓽ ꓙꓳ ꓕꓲ ꓕꓶꓸ ꓓꓶꓽ ꓡ ꓥꓳ ꓐꓯ ꓠꓬ ꓠꓴ ꓖꓶ ꓠꓲꓹ ꓟ ꓠꓯꓸꓼ ꓗꓪ ꓗꓹ ꓟꓽ ꓛꓵꓽ꓾ ꓥꓪ ꓖꓶ ꓗꓹ ꓟꓽ ꓛꓵꓽ꓿ ꓕꓱ ꓡꓱ ꓫꓵꓽ ꓥꓪ ꓡꓲ ꓔ ꓖꓶ ꓬꓲ ꓖꓶ ꓞꓳ ꓤ ꓕꓲ ꓥ ꓜꓻ ꓞꓻ ꓤ ꓢꓴ ꓥ ꓬꓲ ꓠꓲꓹ ꓟ ꓙꓳˍ ꓥ꓿ ꓥꓪ ꓡꓲ ꓑꓬꓱꓽˍ ꓠꓬ ꓬꓲ ꓖꓶ ꓖꓳ ꓡꓱ ꓑꓬꓱꓽˍ ꓥꓳ ꓗꓹ ꓛꓲˍ ꓥꓳ ꓐꓯˍ ꓟ ꓠꓲꓹ ꓟ ꓕꓱ ꓟ ꓚꓲꓸ ꓛꓬ ꓔꓯˍ ꓡꓰ ꓐꓰ ꓛꓳꓽ ꓒꓯꓹ ꓔꓯ ꓓꓵꓽ ꓙ ꓙ ꓠꓹ ꓟ ꓕꓱ ꓟ ꓠꓬ ꓮꓽ ꓘꓶꓸ ꓣꓳ ꓚꓲˍ ꓟ ꓥ ꓡꓳ ꓐꓰ ꓟꓲ ꓘꓶꓽ 6 ꓕꓱ 8 ꓝꓲ ꓠꓯꓸꓼ ꓗꓪ ꓕꓱ ꓡꓱ ꓐꓳ ꓔ ꓡꓳ꓿ ꓖꓳ ꓡꓱ ꓥ ꓟ ꓑꓶꓸ ꓓꓴ ꓟꓲ ꓠꓯ ꓕꓱ ꓟ ꓠꓯꓸꓼ ꓗꓪ ꓢꓯꓸ ꓔꓬ ꓟ ꓦꓬꓼ ꓠꓬꓲ ꓗꓪ ꓣꓳ ꓘꓴ ꓜꓲ ꓞꓳ ꓐꓴ ꓥ ꓟꓲ ꓬꓲ ꓟꓲ ꓟꓽ ꓫꓱꓸ ꓡꓯꓽ ꓘꓳ ꓥ ꓟꓲ ꓬꓲ ꓙꓵꓻ ꓚꓱꓹ ꓬꓲ ꓖꓰ ꓖꓴ ꓐꓹ ꓐ ꓪꓴ-ꓢ ꓬꓲ ꓘꓴ ꓠꓬ ꓕꓲ ꓘꓴꓻ ꓡꓰ ꓥ ꓪ꓿ ꓣꓳˍ ꓟ ꓙ ꓖꓴ ꓗꓪ ꓫꓱꓽ ꓢꓴ ꓓꓰꓽ ꓥ ꓪ꓿ ꓪꓴꓽˍ ꓟ ꓙ ꓖꓴ ꓗꓪ ꓫꓱꓽ ꓢꓴ ꓠꓯꓼ ꓠꓲ ꓟꓽ ꓥ꓿ ꓖꓳ ꓡꓱ ꓗꓹ ꓟ ꓑꓶꓸ ꓓꓴ ꓘꓴ ꓜꓲ ꓞꓳ ꓬꓲ ꓟꓲ ꓟꓽ ꓫꓱꓹ ꓡꓯꓽ ꓘꓳˍ ꓥ ꓟꓲ ꓘꓴ ꓜꓲ ꓞꓳ ꓗꓪ ꓙꓵꓽ ꓚꓱꓹ ꓙꓵꓽ ꓡꓲꓽ ꓮꓸ ꓔꓲꓸ ꓔꓲꓸ ꓤ ꓧꓶꓽ ꓡꓶꓽ ꓧꓶꓽ ꓐꓯ ꓟ ꓟꓽ ꓫꓱꓹ ꓡꓯꓽ ꓘꓳˍ ꓥ ꓟꓲ ꓠꓬꓲꓸ ꓟꓲ ꓣꓳ ꓛꓬꓻ ꓟꓽ ꓗꓪ ꓟ ꓪꓴ-ꓢ ꓤ ꓠꓱ ꓐꓴ ꓕꓱ ꓡꓱ ꓜꓲ ꓡꓯꓽ ꓘꓳˍ ꓐ ꓡ ꓟ ꓠꓽ ꓕꓳ ꓟ ꓠꓽ ꓪꓴ-ꓢ ꓪꓴꓸ ꓠꓬꓲ ꓥꓳ꓾ ꓪꓴ-ꓢ ꓟꓲ ꓓꓴꓽ ꓥꓳ꓿ ꓡꓯꓼ ꓫꓵ ꓕꓱ ꓡꓱ ꓫꓵꓽ ꓔꓯˍ ꓟꓲ ꓢꓯꓼ ꓕꓽ ꓐ ꓡꓰ ꓝꓲ ꓚꓲ ꓛꓬ ꓔꓯˍ ꓡꓰ ꓐꓰ ꓛꓳꓽ ꓒꓯꓹ ꓬꓲꓼ ꓤ ꓠꓬꓲ ꓤ ꓔꓯ ꓓꓵꓽ ꓙꓽ ꓙ ꓠꓹ ꓟ ꓪꓴ-ꓢ ꓠꓲꓹ ꓡꓶꓽ ꓓꓽ ꓟ ꓥ ꓪ꓿ ꓣꓳ ꓔꓯ ꓕꓱ ꓡꓱ ꓬꓰ ꓝꓲ ꓠꓹ ꓟ ꓪꓴ-ꓢ ꓡꓰ ꓚꓰꓼ ꓔ ꓟ ꓥ ꓙꓳ꓿ ꓕꓱ ꓟ ꓡꓰ ꓟꓽ ꓞꓲ ꓟꓲ ꓘꓶꓽ ꓕꓳ ꓶ 6 ꓕꓱ 8 ꓝꓲꓸ ꓗꓪ ꓙ ꓣꓳ ꓠꓲꓹ ꓡꓰ ꓪꓴ-ꓢ ꓔꓯ ꓠ ꓡꓳꓸ ꓠꓹ ꓟ ꓚꓰꓼ ꓔ ꓡꓳ꓿ ꓮ ꓟꓶ ꓟꓶ ꓕꓲ ꓘꓶꓽ ꓟ ꓠꓬ ꓙ ꓣꓳ ꓠꓲꓹ ꓡꓰ ꓵˍ ꓟ ꓠꓲꓹ ꓟ ꓡꓰ ꓪꓴ-ꓢ ꓔꓯ ꓠ ꓡꓳꓸ꓾ ꓠ ꓡꓳꓸ ꓐꓯˍ ꓟ ꓠꓬ ꓠ ꓐꓯˍ ꓟ ꓠꓬ ꓠꓸ ꓑꓳ꓾ ꓡꓳꓸ ꓐꓯˍ ꓟ ꓠꓬ ꓟꓬ ꓢꓶꓽ ꓡꓳ꓾ ꓠ ꓡꓳꓸ ꓠꓹ ꓟ ꓕꓱ ꓡꓱ ꓬꓲ ꓠꓬ ꓡꓰ ꓐꓯ ꓠꓬ ꓠꓬꓲ ꓠꓹ ꓢꓲ ꓠꓲ ꓣꓳ ꓕꓱ ꓡꓱ ꓛꓳ ꓙꓰ ꓠꓹ ꓟ ꓬꓰ ꓙꓰ ꓠꓹ ꓟ ꓐꓱ ꓣꓳ ꓔꓯ ꓚꓰꓼ ꓔ ꓥ ꓙꓳ꓿ ꓙ ꓣꓳ ꓠꓲꓹ ꓡꓰ ꓛꓳ ꓒꓯꓹ ꓐꓴ ꓬꓰ-ꓢꓴ ꓬꓲ ꓛꓳ ꓒꓯꓹ ꓐꓴ ꓠꓬ ꓙ ꓣꓳ ꓟ ꓠꓲꓹ ꓟ ꓟꓽ ꓙꓳ꓿ ꓮ ꓣꓳ ꓬꓰ-ꓢꓴ ꓪ ꓔꓲ ꓣꓱꓽ ꓡ ꓕꓽ ꓟꓲ-ꓢ-ꓬ ꓪ ꓔꓲ ꓣꓱꓽ ꓡ ꓕꓽ ꓮ ꓡꓲ ꓟ ꓢꓲ ꓡꓯꓽ ꓘꓳ ꓗꓷ ꓡꓰ ꓥ ꓢꓲ ꓡꓯꓼ ꓶꓸ ꓕꓲ ꓛꓱꓽ ꓗꓪ ꓮ ꓡꓲ ꓟ ꓔꓬ ꓝꓲ ꓐꓯ ꓐꓯ ꓠꓲ ꓒꓲ-ꓕꓱ ꓬ-ꓗꓴ ꓐꓴ ꓡꓰ ꓠꓲ ꓥ ꓜꓽ ꓟ ꓔꓯ ꓡꓯꓼ ꓶꓸ ꓕꓲ ꓛꓱꓽ ꓡꓯꓽ ꓘꓳ ꓕꓲ ꓛꓱꓽ ꓔꓯꓹ ꓝꓲ ꓡꓰ ꓪ ꓐꓯ ꓠꓴ ꓙꓵꓽ ꓠꓹ ꓟ ꓙꓵꓽ ꓪ ꓓꓰ ꓞꓳ ꓓꓯꓽ ꓢ ꓠꓬꓲꓸ ꓠꓹ ꓟ ꓚꓴꓽ ꓬꓰ ꓓꓰ ꓓꓶꓽ ꓔꓬ ꓪ꓿ ꓖꓳ ꓕꓯ ꓬꓰ-ꓢꓴ ꓠꓽ ꓠꓲ ꓮꓽ ꓟ ꓪꓴꓽˍ ꓟꓲ ꓬꓰ-ꓢꓴ ꓪ ꓔꓲ ꓣꓱꓽ ꓡ ꓕꓽ ꓥ ꓪꓴꓽˍ ꓠꓲ ꓠꓴ ꓪꓴꓽˍ ꓠꓲ ꓐꓯˍ ꓟ ꓕꓲ ꓡꓰ ꓔꓲ ꓕꓲ ꓡꓰ ꓠꓲꓹ ꓟ ꓘꓴꓽ ꓗꓪ ꓓꓵꓽ ꓙꓽ ꓔꓬ ꓪ ꓑꓶꓸ ꓡꓳ꓿ ꓬꓰ-ꓢꓴ ꓠꓬ ꓕꓱ ꓟ ꓔꓯ ꓟꓳꓻ ꓕꓽ ꓗ ꓡ ꓟ ꓬꓯꓼ ꓒꓶꓽ ꓕꓲ ꓟ ꓔꓯꓹ ꓡ ꓡꓯꓹ ꓐꓯ ꓓꓽ ꓟ ꓕꓲ ꓟ ꓔꓯꓹ ꓡ ꓢꓲ ꓠꓲ ꓬꓲꓻ ꓙꓬ ꓕꓲ ꓒꓲꓹ ꓗꓷ ꓔ ꓒ ꓗꓹ ꓟ ꓑ ꓙꓬ ꓕꓲ ꓘꓱꓹ ꓔꓯꓹ ꓡ ꓕꓲ ꓣꓳ ꓕꓲ ꓣꓳ ꓔꓯ ꓛꓲ ꓒꓯꓹ ꓞꓲꓽ ꓛꓲ ꓒꓯꓹ ꓞꓲꓽ ꓮꓽ ꓟ ꓡꓯꓸ ꓫꓵ ꓟꓽ ꓐꓯ ꓞꓲꓽ ꓗꓹ ꓠꓬ ꓝꓲ ꓒꓲ-ꓕꓱ ꓠꓬ ꓟꓽ ꓥ ꓖꓶ ꓞꓳ ꓟꓳꓽ ꓥ ꓠꓬ ꓠꓸ ꓦꓴ ꓖꓶ ꓔꓯ ꓟꓬꓽ ꓠꓬꓲ ꓒꓲ-ꓕꓱ ꓐꓯ ꓠꓬ ꓮ ꓢꓲ ꓒꓽ ꓠꓴ ꓔꓯ ꓢꓲ ꓥꓪ ꓞꓲꓽ ꓖꓶ ꓚꓳꓹ ꓠꓯ ꓥꓪ ꓔꓯ ꓠꓴ ꓮꓸ ꓫꓵ ꓪꓴꓸ ꓠꓬꓲ ꓞꓲꓽ ꓞꓲ ꓟꓽ ꓓ ꓥꓪ ꓠꓴ ꓔꓯ ꓕꓲ ꓞꓲ ꓟꓽ ꓞꓲ ꓝꓲ ꓮ ꓡꓲ ꓗ ꓡꓲ ꓗ ꓒꓲ-ꓕꓱ ꓠꓴ ꓛꓲ ꓒꓯꓹ ꓥꓪ ꓟꓽ ꓞꓲ ꓠꓬ ꓥꓪ ꓐꓰ ꓠꓴ ꓮꓸ ꓫꓵ ꓗꓴꓸ ꓙꓲ ꓟꓽ ꓙꓳ꓿ ꓳ ꓡꓱ ꓐꓯ ꓠꓬ ꓪꓴꓸ ꓓꓵꓽ ꓙꓳ ꓛꓲ ꓒꓯꓹ ꓓꓵꓽ ꓙꓳ ꓞꓲ ꓖꓶ ꓡꓯ ꓐꓯꓳ꓿ ꓮꓸ ꓫꓵ ꓪꓴꓸ ꓠꓬꓲ ꓕꓱ ꓡꓱ ꓬꓰ ꓞꓲ ꓓꓳꓹ ꓤ ꓢꓲ ꓟꓸ ꓟꓲ ꓟꓸ ꓓ ꓥ꓿ ꓦꓲ ꓠꓴ ꓪꓽ ꓠꓬ ꓥꓪ ꓔꓯ ꓠꓬ ꓢꓲ ꓒꓽ ꓐꓰ ꓟꓸ ꓒ ꓘꓴˍ ꓡꓳ꓿ ꓠꓴ ꓪꓽ ꓘꓴˍ ꓟ ꓠꓬ ꓘꓳ ꓬꓯꓼˍ ꓡꓳ꓿ ꓚꓵ ꓚꓵ ꓥꓳ꓾ ꓟꓸ ꓒ ꓥꓳ꓾ ꓢꓲ ꓒ ꓥꓳ꓿ ꓖꓳ ꓡꓱ ꓥ ꓟꓲ ꓠꓴ ꓪꓽ ꓢꓲ ꓒ ꓥ ꓢꓲ ꓠꓬꓲ ꓠꓴ ꓪꓽ ꓛꓲ ꓒꓯꓹ ꓕꓱ ꓡꓱ ꓞꓲ ꓖꓶˍ ꓕꓯ ꓠꓴ ꓪꓽ ꓥ ꓟꓲ ꓬꓳ-ꓦ ꓕꓳ 13 ꓕꓱ 14 ꓝꓲꓸ ꓗꓪ ꓥ꓾ ꓠꓴ ꓪꓽ ꓥ ꓟꓲ ꓕꓲ ꓣꓳ ꓛꓳꓽ ꓕꓲ ꓣꓳ ꓛꓲ ꓒꓯꓹ ꓞꓲ ꓖꓶ ꓡꓯꓽ ꓘꓳ ꓐꓰ ꓬꓰ-ꓢꓴ ꓡꓰ ꓐꓯˍ꓿ ꓐꓯ ꓠꓲꓹ ꓫꓵˍ ꓟ ꓬꓲ ꓟꓸ ꓟꓲ ꓠꓲꓹ ꓟ ꓠꓬ ꓮꓸ ꓫꓵ ꓥ ꓐꓯ ꓡ꓿ ꓙ ꓣꓳ ꓠꓲꓹ ꓡꓰ ꓵˍ ꓟ ꓠꓲꓹ ꓟ ꓗꓪ ꓐꓰ ꓣꓱꓽ ꓙ ꓡꓯꓽ ꓘꓳ ꓐꓯˍ ꓟ ꓬꓲ ꓟꓸ ꓟꓲ ꓓꓽ ꓟ ꓕꓱ ꓡꓱ ꓡꓳꓹ ꓫꓵꓽ ꓥ ꓪ꓿ ꓖꓳ ꓡꓱ ꓠꓬꓲ 1 ꓒꓲ-ꓕꓴ ꓕꓳ ꓶ 5 ꓕꓱ 5 ꓝꓲꓸ ꓗꓪ ꓠꓬ ꓙ ꓣꓳ ꓢꓴ ꓔꓯ ꓠꓬ ꓪꓴ-ꓢ ꓡꓰ ꓛꓵꓽ ꓔꓴ ꓗꓷ ꓢꓲ ꓠꓬꓲ ꓘꓶꓽ ꓘꓹ ꓠꓲꓹ ꓘꓹ ꓢꓴ ꓑꓴꓽ ꓚꓰꓼ ꓢꓴ ꓔꓯ ꓠꓬ ꓪꓴ-ꓢ ꓡꓰ ꓣꓳ ꓬꓯꓼ ꓩꓴˍ ꓥꓳ ꓥ ꓪ꓿ ꓠꓲꓽ ꓒꓬꓱꓼ ꓡ ꓟ ꓥ ꓟꓲ ꓘꓶꓽ ꓘꓹ ꓠꓲꓹ ꓘꓹ ꓑꓴꓽ ꓚꓰꓼ ꓟꓲ ꓓꓳꓽ ꓧꓪ ꓟ ꓑꓶꓸ ꓓꓴ ꓒꓬꓱꓼ ꓡ ꓪ ꓡꓯ꓿ ꓬꓲ-ꓢ-ꓬ ꓕꓳ ꓶ 14 ꓕꓱ 14 ꓝꓲꓸ ꓗꓪ ꓡꓳꓸ ꓠꓬ ꓕꓯ ꓖꓳ ꓡꓱ ꓥꓳ꓿ ꓥꓪ ꓤ ꓥꓪ ꓥꓪ ꓤ ꓥꓪ ꓥꓪ ꓠꓬ ꓪꓴ-ꓢ ꓙꓵꓽ ꓠꓬꓲꓸ ꓕꓲ ꓐꓲ ꓕꓲ ꓡꓲꓸ ꓗꓷ ꓡꓰ ꓝꓸ ꓥꓳ꓿ ꓪꓴ-ꓢ ꓬꓲ ꓗꓴ ꓤ ꓪꓴ ꓕꓯꓽ ꓢꓲ ꓗꓪ ꓙꓵꓽ ꓠꓬꓲꓸ ꓕꓲ ꓔꓶˍ ꓥꓳ꓿ ꓖꓳ ꓪꓴꓸ ꓑꓶꓸ ꓟꓴˍ ꓟ ꓗꓪ ꓠꓬꓲꓸ ꓠꓸ ꓥꓳ꓿ ꓥꓪ ꓔꓯ ꓠꓬ ꓟꓳꓻ ꓡꓳꓹ ꓬꓰ ꓢꓴˍ ꓐꓰ ꓔꓱꓹ ꓪꓴ ꓐꓯ ꓗꓹ ꓠꓬꓲ ꓕꓯ ꓗꓪ ꓪꓴ-ꓢ ꓠꓲ ꓙꓳ ꓐꓳ ꓣꓴ ꓢꓰꓼ ꓡ ꓟꓸ ꓟꓲ ꓟꓵꓽ ꓓꓳ ꓓꓰ ꓗꓪ ꓞꓰꓻ ꓬꓯꓼ ꓡꓰꓳ꓿ ꓠꓱ-ꓐꓴ-ꓘꓹ-ꓠꓱ-ꓤ ꓔꓯ ꓠꓬ ꓪꓴ-ꓢ ꓡꓰ ꓐꓶꓽ ꓞꓳ ꓪ ꓔꓲ ꓪꓴꓸ ꓓꓵ ꓫꓵꓻ ꓪꓴꓸ ꓓꓵ ꓟ ꓬꓲ ꓔꓯ ꓢꓪꓸ ꓖꓶ ꓔꓳ꓿ ꓬꓲꓼ ꓟꓬ ꓘꓳˍ ꓗꓪ ꓪ ꓔꓲꓳ ꓪꓴꓸ ꓓꓵ ꓠꓬ ꓫꓵꓻ ꓥ ꓟ ꓠꓬ ꓠꓴ ꓥ ꓪ꓿ ꓠꓴ ꓡꓰ ꓐꓰ ꓗꓹ ꓫꓵꓽ ꓠꓬ ꓪ ꓔꓲ ꓠꓬ ꓟꓽ ꓙꓳ ꓪ ꓐꓯ ꓖꓶ ꓡ꓿ ꓮ ꓕꓯ ꓗꓹ ꓠꓬꓲ ꓠꓬꓲꓽ ꓘꓳꓼ ꓛꓲ ꓗꓳꓸ ꓕꓽ ꓡꓰ ꓐꓯˍ ꓐ-ꓐꓲ-ꓡꓴ ꓡꓳ ꓒꓱ ꓓꓽ ꓟ ꓗꓪ ꓠꓬꓲ ꓓꓻ ꓔꓬ ꓢꓲ ꓠꓲ ꓪꓴꓸ ꓡꓰ ꓐꓯ ꓪ꓿ ꓥꓪ ꓪꓽ ꓠꓬꓲˍ ꓟ ꓠꓲ ꓥꓪ ꓢꓪꓸ ꓒ ꓗꓪ ꓐꓰ ꓥꓪ ꓓꓻˍ ꓟ ꓗꓪ ꓐꓰ ꓬꓲꓼ ꓔ ꓟ ꓕꓲ ꓤꓶꓻ ꓡꓰ ꓕꓲ ꓤꓶꓻ ꓠꓱ-ꓐꓴ-ꓘꓹ-ꓠꓱ-ꓤ ꓟꓬꓱ ꓓꓳꓽ ꓟ ꓠꓯ ꓙꓳˍ ꓥꓳ ꓐꓰ ꓐꓯ ꓗꓹ ꓠꓬꓲꓳ꓿ ꓕꓲ ꓕꓶˍ ꓗꓪ ꓢꓯꓼ ꓕꓲ ꓟ ꓓꓳ ꓡꓳ꓿ ꓬꓲ ꓔꓯ ꓮꓸ ꓫꓵ ꓒꓬꓱꓼ ꓡ ꓪ꓿ ꓞꓳ ꓤ ꓠꓲꓹ ꓟ ꓣꓴ ꓩꓴ ꓢꓲ ꓮꓸ ꓠꓬꓲꓽ ꓠꓲꓹ ꓟ ꓗꓷ ꓩꓴ ꓡ ꓪ꓿ ꓖꓳ ꓠꓬꓲ ꓬꓲ ꓠꓬ ꓫꓵꓸ ꓖꓼ ꓤ ꓟ ꓫꓵꓻ ꓘꓳꓼ ꓒꓬꓱꓼ ꓡꓳ ꓐꓯˍ ꓟ ꓣꓳ ꓢꓷꓸ꓿ ꓗꓷ ꓡꓰ ꓗꓹ ꓟ ꓑꓶꓸ ꓓꓴ ꓠꓬꓲꓸ ꓟꓲ ꓣꓳ ꓔꓯ ꓪꓴ-ꓢ ꓡꓰ ꓚꓰꓼ ꓔ ꓟ ꓠꓬ ꓙ ꓣꓳꓽˍ ꓟ ꓵˍ ꓟ ꓠꓲꓹ ꓟ ꓡꓰ ꓪꓴ-ꓢ ꓔꓯ ꓠ ꓡꓳꓹ ꓒꓵꓽ ꓛꓳ ꓙꓰ ꓠꓹ ꓟ ꓪꓴ-ꓢ ꓠꓬ ꓣꓳ ꓔꓯ ꓞꓳ ꓤ ꓚꓰꓼˍ ꓟ ꓬꓲ ꓔꓶ ꓙꓱꓽ ꓠꓬ ꓕꓱ ꓡꓱ ꓥ ꓐꓷ꓿ ꓠꓬꓲꓸ ꓟꓲ ꓮꓸ ꓫꓵ ꓮꓸ ꓫꓵ ꓮ ꓟꓶ ꓠꓬ ꓣꓳ ꓟꓵꓽ ꓗꓪ ꓠꓬ ꓮꓽ ꓘꓶꓸ ꓟꓽ ꓙꓳ ꓢꓲꓽ ꓜ ꓚ ꓗꓴꓸ ꓓꓳ ꓫꓵꓽ ꓥ ꓢꓯꓸ ꓐꓬꓱꓽ ꓕꓲ ꓫꓵꓽ ꓧꓪꓽ ꓐꓲ ꓚ ꓗꓪ ꓐꓰ ꓫꓸ ꓟ ꓚꓬꓴ ꓬꓲ ꓙꓱꓽ ꓔ ꓔ ꓖꓰ ꓚꓬꓴ ꓬꓲ ꓫꓵꓽ ꓟ ꓜꓽ ꓜꓽ ꓚ ꓗꓴꓸ ꓠꓴ ꓔꓯ ꓜꓽ ꓜꓽ ꓒꓲꓽ ꓫꓱ ꓗꓴꓸ ꓔ ꓬꓲ ꓫꓵꓽ ꓟ ꓧꓪꓽ ꓒꓴ ꓟꓵꓽ ꓗꓪ ꓠꓬ ꓪꓴꓸ ꓫꓵꓽ ꓙꓳˍ ꓙꓳ꓿ ꓪꓴꓸ ꓟ ꓠꓬ ꓮꓽ ꓘꓶꓸ ꓟꓽ ꓖꓶ ꓫꓬꓹ꓿ ꓪꓴꓸ ꓟ ꓙꓳ ꓡ ꓥꓳ ꓐꓯ ꓠꓬ ꓟꓯꓸ ꓐꓹ ꓖꓶ ꓟꓽ ꓠꓵ ꓫꓵꓽ ꓥ ꓠꓬꓲ ꓖꓳ ꓟ ꓠꓬ ꓫꓸ ꓤ ꓟꓶ ꓤ ꓐꓱ ꓘꓶꓻ ꓡꓶꓽ ꓐꓯ ꓢꓲ ꓟꓽ ꓫꓬꓹ ꓝꓲˍ ꓙꓳ꓿ ꓖꓳ ꓡꓱ ꓥ ꓔꓯ ꓕꓱ ꓡꓱ ꓫꓵꓽ ꓢꓯꓸ ꓐꓬꓱꓽ ꓔꓬ ꓫꓵꓽ ꓫꓬꓹ ꓡ ꓢꓲ ꓠꓲ ꓔ ꓔ ꓖꓰ ꓗꓪ ꓣꓳ ꓟꓲꓽ ꓕꓯ ꓗꓪ ꓘꓶꓽ ꓘꓹ ꓐ ꓡ ꓡ ꓠꓴ ꓢꓪꓸ ꓠꓬ ꓣꓳ ꓠꓲ ꓙꓽ ꓟ ꓗꓷ ꓙꓽ ꓪꓴꓸ ꓠꓶ ꓟ ꓗꓷ ꓗꓪ ꓠꓲ ꓬꓲ ꓡꓵ ꓗꓪ ꓥꓳ ꓡꓯ꓿ ꓮꓸ ꓫꓵ ꓮꓸ ꓫꓵ ꓮꓸ ꓔꓳꓸ ꓢꓯꓼ ꓟ ꓝꓸ ꓗꓪ ꓠꓲ ꓬꓲ ꓟꓲꓽ ꓬꓰ ꓐ ꓡ ꓡꓯ꓿ ꓘꓶꓽ ꓘꓹ ꓓꓴ ꓙꓳˍ ꓡ ꓙꓳ ꓟꓽ ꓠ ꓬꓲ ꓫꓬꓹ ꓒ ꓕꓯꓽ ꓢꓲ ꓗꓪ ꓠꓬ ꓮ ꓡꓲ ꓥ ꓟꓲ ꓠꓴ ꓮ ꓟꓬ ꓓꓻ ꓡꓰ ꓓꓻ ꓙꓱꓽ ꓠ ꓡꓰ ꓐꓬꓱꓽ ꓠ ꓘꓶꓽ ꓘꓹ ꓟꓽ ꓠ ꓡꓯ ꓥ꓿ ꓫꓬꓹ ꓔ ꓟ ꓶꓻ ꓤ ꓠꓬ ꓕꓱ ꓗꓹ ꓥꓳ꓿ ꓠꓬꓲꓸ ꓟꓲ ꓪꓴ-ꓢ ꓠꓬ ꓞꓳ ꓤ ꓪꓽ ꓤ ꓔꓯ ꓠꓬ ꓬꓲ ꓡꓯꓼ ꓒꓯꓹ ꓡꓰ ꓫꓬꓹ ꓢꓲ ꓠꓲ ꓚꓰꓼ ꓔ ꓟ ꓑꓶꓸ ꓓꓴ ꓞꓳ ꓤ ꓮ ꓟꓬ ꓛꓲ ꓓꓻ ꓡ ꓥ ꓟꓲ ꓮ ꓟꓬ ꓛꓲ ꓗꓴꓸ ꓚꓰꓼ ꓐꓯ ꓥ ꓟꓲ ꓪꓴ-ꓢ ꓟꓲꓽ ꓙꓬ ꓗꓪ ꓠꓽ ꓛꓲ ꓝꓲꓸ ꓖꓶ ꓢꓲ ꓬꓲ ꓔꓯ ꓫꓱꓸ ꓖꓶ ꓟꓬꓱ ꓓꓳ ꓖꓶ꓿ ꓪꓴ-ꓢ ꓠꓴ ꓥꓪ ꓔꓯ ꓓꓻ ꓝꓲˍ ꓠꓬꓲ ꓫꓸ ꓟꓳ ꓪ꓾ ꓠꓴ ꓥꓪ ꓔꓯ ꓐ ꓡ ꓝꓲˍ ꓠꓬꓲ ꓫꓸ ꓟꓳ꓾ ꓠꓴ ꓡꓲ ꓪꓴꓸ ꓠꓬꓲ ꓥꓳ꓾ ꓠꓴ ꓢꓯꓸ ꓔꓬ ꓠꓬꓲ ꓥꓪ ꓢꓯꓸ ꓔꓬ ꓥ꓿ ꓬꓲ ꓔꓯ ꓙ ꓣꓳˍ ꓟ ꓗꓪ ꓐꓰ ꓪꓴ-ꓢ ꓔꓯ ꓟꓬꓱ ꓓꓳ ꓖꓶˍ ꓟ ꓕꓱ ꓟ ꓡꓰ ꓣꓳ ꓚꓲ ꓥ꓿ ꓬꓲ ꓕꓵꓼ ꓘꓶꓽ ꓬꓲ ꓕꓵꓼ ꓪ ꓔꓯ ꓒꓵꓽ ꓛꓳˍ ꓟ ꓕꓱ ꓟ ꓪꓴ-ꓢ ꓐꓯ ꓘꓶ ꓢꓷꓸ ꓡꓰ ꓕꓯ ꓕꓲ ꓫꓵꓽ ꓟ ꓪꓴ-ꓢ ꓡ ꓞꓳ ꓠꓬ ꓬꓰ ꓟꓽ ꓓ ꓙꓳ꓿ ꓪꓴ-ꓢ ꓕꓳ ꓶ ꓗꓪ ꓬꓰ ꓟꓽ ꓓ ꓐꓯꓳ꓿ ꓐꓯ ꓠꓬ ꓥꓪ ꓠꓬ ꓪꓴ-ꓢ ꓡ ꓞꓳ ꓥ꓾ ꓪꓴ-ꓢ ꓬꓲ ꓕꓳ ꓶ ꓗꓪ ꓙꓳˍ ꓟ ꓬꓲ ꓐꓯ ꓘꓶ ꓕꓱ ꓟ ꓥꓪ ꓬꓲ ꓜꓲꓽ ꓚꓲꓸ ꓤ ꓢꓲ ꓥꓪ ꓡ ꓞꓳ ꓣꓱꓽˍ ꓟ ꓗꓪ ꓧꓹ ꓧꓹ ꓪꓴ-ꓢ ꓕꓳ ꓶ ꓙꓳˍ ꓟ ꓫꓱ ꓫꓱ ꓣꓱꓽ ꓙˍ ꓥꓳ꓿ ꓣꓳ ꓔꓯ ꓕꓱ ꓡꓱ ꓬꓰ ꓠꓹ ꓟ ꓪꓴ-ꓢ ꓔꓯ ꓠ ꓡꓳꓹ ꓒꓵꓽ ꓛꓳ ꓠꓹ ꓟ ꓣꓳ ꓔꓯ ꓚꓰꓼ ꓔ ꓥ ꓐꓰ ꓬꓲ ꓖꓳ ꓡꓱ ꓢꓷꓸ ꓡꓰ ꓓꓴ ꓓꓽ ꓟ ꓙꓳˍ꓿ ꓖꓳ ꓠꓬꓲ ꓠꓬꓲꓸ ꓟꓲ ꓕꓱ ꓕꓲ ꓙꓵꓹ ꓗꓪ ꓣꓳ ꓪꓴ-ꓢ ꓐꓯ ꓘꓶꓽ ꓗꓪ ꓐꓰ ꓙꓻ ꓡꓯꓽ ꓘꓳˍ ꓟ ꓠꓽ ꓪꓴ-ꓢ ꓡꓰ ꓣꓳ ꓔꓯ ꓞꓳ ꓤ ꓚꓰꓼˍ ꓟ ꓬꓲ ꓔꓶ ꓙꓱꓽ ꓠꓽ ꓕꓲ ꓪꓴ-ꓢ ꓔꓯ ꓫꓱꓸ ꓖꓶ ꓝꓲ ꓠꓹ ꓟ ꓚꓰꓼ ꓔꓳ ꓫꓬꓹ ꓐꓷ꓿ ꓠꓬꓲ ꓬꓲ ꓠꓲ ꓝꓲ ꓠꓹ ꓟ ꓬꓲ ꓐꓱ ꓶ ꓬꓲ ꓢꓶꓽ ꓓꓱꓼ ꓠꓹ ꓟ ꓬꓲ ꓟꓬꓱꓽ ꓬꓲꓻ ꓝꓲ ꓠꓹ ꓟ ꓣꓳ ꓔꓯ ꓚꓰꓼ ꓔ ꓐꓷ꓿ ꓢ ꓙꓵꓽ ꓢꓴ ꓟꓲ ꓠꓯ ꓔꓯ ꓙꓵꓽ ꓢꓴ ꓬꓰ ꓠꓹ ꓟ ꓚꓰꓼ ꓔꓳ ꓫꓵꓽ ꓥ ꓐꓷ꓿ ꓮ ꓟꓶ ꓣꓳ ꓠꓬꓲꓸ ꓟꓲ ꓟ ꓦꓬꓼ ꓠꓬꓲ ꓗꓪ ꓙꓵꓽ ꓟꓽ ꓪ ꓥ ꓟꓲ ꓢ ꓖꓪ ꓢꓲ ꓒꓽ ꓬꓰ-ꓢꓴ ꓐꓰ ꓕꓲ ꓪꓽ ꓪ ꓔꓲ ꓙꓵꓽ ꓠꓬꓲꓸ ꓕꓲ ꓗꓪ ꓔꓬ ꓠꓹ ꓟ ꓣꓳ ꓔꓯ ꓓꓵ ꓡꓱ ꓙꓵꓽ ꓪ ꓓꓽ ꓟ ꓖꓶ ꓔ ꓥ꓿ ꓪꓴ-ꓢ ꓠꓬ ꓬꓲ ꓦꓲ ꓘꓴꓽ ꓗꓪ ꓔꓬ ꓒꓵꓽ ꓢꓴ ꓔꓯ ꓐꓬꓱꓽ ꓗꓪ ꓐꓰ ꓐꓯ ꓠꓬ ꓜꓽ ꓖꓴ ꓜꓽ ꓟꓶ ꓫꓱ ꓫꓱ ꓔꓬ ꓠꓹ ꓟ ꓣꓳ ꓔꓯ ꓚꓰꓼ ꓔꓳ ꓫꓬꓹ ꓐꓷ꓿ ꓝꓮꓲ ꓠꓬ ꓪꓴ-ꓢ ꓠꓬ ꓔꓱꓹ ꓜꓳꓽˍ ꓟ ꓬꓰ ꓝꓲ ꓠꓹ ꓟ ꓢꓴ ꓔꓯ ꓫꓱꓸ ꓤ ꓡꓯꓽ ꓘꓳ ꓠꓲꓹ ꓘꓳꓼ ꓟꓬ ꓘꓳꓼ ꓠꓵꓻ ꓠꓲꓹ ꓗꓪ ꓐꓰ ꓕꓱ ꓡꓱ ꓜꓳꓽ ꓡꓯꓽ ꓘꓳ ꓐ ꓡ ꓠꓹ ꓟ ꓐꓱ ꓮ ꓡꓲ ꓕꓲ ꓣꓳ ꓥ ꓟꓲ ꓠꓵꓻ ꓠꓲꓹ ꓠꓯꓸꓼ ꓗꓪ ꓔꓬ ꓠꓹ ꓟ ꓪꓴ-ꓢ ꓡꓰ ꓣꓳ ꓔꓯ ꓚꓰꓼ ꓔ꓿ ꓖꓳ ꓡꓱ ꓥ ꓟ ꓑꓶꓸ ꓓꓴ ꓙ ꓣꓳ ꓠꓲꓹ ꓡꓰ ꓪꓴ-ꓢ ꓐꓯ ꓘꓶ ꓣꓳ ꓠ ꓠꓹ ꓟꓶ ꓡꓰ ꓕꓯ ꓬꓲ ꓜꓶꓽ ꓐꓰ ꓚꓲꓸ ꓔ ꓢꓲ ꓛꓳ ꓬꓰ ꓠꓹ ꓟ ꓣꓳ ꓔꓯ ꓚꓰꓼ ꓔ ꓐꓷ꓿ ꓖꓳ ꓠꓬꓲ ꓟꓲ ꓕꓱ ꓕꓲ ꓙꓵꓹ ꓗꓪ ꓢꓯꓼ ꓖꓶˍ ꓟ ꓠꓬ ꓪꓴ-ꓢ ꓣꓳ ꓔꓯ ꓚꓰꓼˍ ꓟ ꓮꓸ ꓓꓯ ꓲ ꓪꓽ ꓔꓯ ꓠꓱꓸ ꓦꓱꓽ ꓗꓪ ꓙꓳ ꓞꓳ ꓤ ꓚꓰꓼˍ ꓟ ꓬꓲ ꓙꓲ ꓖꓴ ꓠꓽ ꓠꓲ ꓕꓱ ꓡꓱ ꓬꓲ ꓖꓶ ꓕꓱ ꓗꓴꓽ ꓔ ꓢꓲ ꓠꓲ ꓓꓵꓽ ꓙꓽ ꓦ ꓢꓲ ꓚꓰꓹ ꓫꓬ ꓐꓷ ꓐꓯˍ ꓟ ꓗꓪ ꓐꓰ ꓣꓳ ꓚꓲ ꓔ ꓓꓴ ꓬꓰ ꓡꓯ ꓐꓯ ꓢꓲ ꓢꓯꓼ ꓖꓶˍ ꓟ ꓕꓱ ꓗꓪ ꓛꓲ ꓥ ꓪ꓿